ꓢꓲ ꓒꓽ ꓠꓯꓸꓼ ꓗꓪ ꓙꓵꓽ ꓢꓴ ꓧꓪ ꓧꓪ ꓝꓮꓲ ꓕꓲ ꓧꓪꓹ ꓐꓯ ꓡꓯ ꓟꓽ ꓥ꓿ ꓣꓳ ꓡꓯ ꓪꓴ-ꓢ ꓡꓰ ꓧꓪꓸ ꓧꓪ ꓢꓯꓸ ꓔꓬ ꓝꓲ ꓡ ꓟ ꓑꓶꓸ ꓓꓴ ꓠꓬꓲ ꓪꓴ-ꓢ ꓔꓯ ꓫꓸ ꓟꓳˍ ꓟ ꓠꓲꓹ ꓟ ꓖꓳ ꓡꓱ ꓓꓴꓽ ꓙꓽ ꓢꓲ ꓠꓲ ꓠꓲꓹ ꓟ ꓘꓳ ꓠꓯꓸꓼ ꓗꓪ ꓣꓳ ꓥ꓿ ꓮꓽ ꓙꓵ ꓢꓴ ꓢꓲ ꓒꓽ ꓬꓰ-ꓢꓴ ꓙꓲ-ꓢꓴ ꓠꓯꓸꓼ ꓗꓪ ꓧꓪꓸ ꓧꓪ ꓧꓪꓸ ꓧꓪ ꓐꓯ ꓖꓶ ꓢꓴ ꓮꓽ ꓙꓵ ꓢꓴ ꓔꓯ ꓪꓴ-ꓢ ꓡꓰ ꓶꓼ ꓥꓳꓽ ꓙꓰ ꓗꓷ ꓝꓲ꓿ ꓐꓹ ꓐ ꓪꓴ-ꓢ ꓣꓱꓽ ꓛꓰ ꓔꓯ ꓮꓽ ꓘꓶꓸ ꓫꓸ ꓟꓳˍ ꓡꓳ꓿ ꓪꓴ-ꓢ ꓣꓱꓽ ꓛꓰ ꓗꓪ ꓐꓰ ꓟꓽ ꓓꓴꓽ ꓙꓽ ꓦ ꓟ ꓗꓪ ꓠꓬꓲꓸ ꓠꓬꓲ ꓘꓴ ꓞꓳ ꓕꓱ ꓟ ꓗꓪ ꓛꓲ ꓡ ꓢꓲ ꓠꓬꓲ ꓪꓴ-ꓢ ꓐꓯ ꓘꓶꓽ ꓗꓪ ꓐꓰ ꓢꓳ ꓙ ꓡꓯꓽ ꓘꓳ ꓪˍ ꓟ ꓬꓲ ꓙꓵꓹ ꓕꓱ ꓡꓱ ꓐꓰ ꓘꓳ ꓣꓴ ꓟꓶˍ ꓟ ꓗꓪ ꓐꓰ ꓓꓽ ꓪꓴꓸ ꓪꓴ-ꓢ ꓔꓯ ꓮꓽ ꓘꓶꓸ ꓫꓸ ꓟꓳ ꓐꓰ ꓐꓯ ꓠꓲꓹ ꓫꓵˍ ꓥ꓿ ꓠꓬꓲ ꓫꓵꓽ ꓕꓲ ꓫꓵꓽ ꓠꓽ ꓠꓲ ꓠꓬꓲꓸ ꓠꓬꓲ ꓟꓳꓼ ꓡꓳ ꓙꓲ ꓕꓱ ꓟ ꓠꓯꓸꓼ ꓗꓪ ꓪꓴ-ꓢ ꓐꓯ ꓘꓶꓽ ꓗꓪ ꓐꓰ ꓢꓳ ꓙ ꓡꓯꓽ ꓘꓳ ꓠꓹ ꓟ ꓬꓲ ꓙꓲ ꓖꓶ ꓡ ꓢꓴ ꓩꓴˍ ꓟ ꓣꓳ ꓟꓸ ꓒ ꓒꓲ-ꓡꓲ-ꓟꓷ ꓔꓯ ꓥ ꓟꓲ ꓮꓽ ꓘꓶꓸ ꓫꓸ ꓟꓳ ꓪ ꓐꓰ ꓐꓯ ꓠꓲꓹ ꓫꓵˍ ꓟ ꓥ ꓡꓳ꓿ ꓝꓮꓲ ꓕꓲ ꓫꓵꓽ ꓠꓽ ꓠꓲ ꓣꓳ ꓘꓴ ꓢꓳ ꓠꓯꓸꓼ ꓗꓪ ꓔꓬ ꓟ ꓩꓴˍ ꓟ ꓣꓳ ꓟꓸ ꓒ ꓟꓸ ꓟ ꓐꓴ ꓧꓳꓹ ꓟꓴ ꓢꓴ ꓐꓴ ꓟꓲꓽ ꓙ ꓢꓴ ꓐꓴ ꓣꓳ ꓮꓽ ꓙꓵ ꓢꓴ ꓔꓯ ꓥ ꓟꓲ ꓮꓽ ꓘꓶꓸ ꓫꓸ ꓟꓳˍ ꓡꓳ꓿ ꓝꓮꓲ ꓕꓲ ꓫꓵꓽ ꓠꓬ ꓣꓳ ꓠꓬꓲꓸ ꓠꓬꓲ ꓮꓸ ꓓꓲꓽ ꓒꓴˍ ꓟ ꓢꓲ ꓒꓽ ꓦꓬꓼ ꓠꓬꓲ ꓟꓳꓼ ꓡꓳ ꓙꓲ ꓕꓱ ꓟ ꓠꓯꓸꓼ ꓗꓪ ꓪꓽ ꓘꓴ ꓡ ꓢꓲ ꓠꓬꓲ ꓮ ꓟꓶ ꓕꓱ ꓕꓲ ꓙꓵꓹ ꓗꓪ ꓥꓪ ꓚꓲ ꓛꓬ ꓗꓪ ꓐꓰ ꓪꓴ-ꓢ ꓐꓯ ꓘꓶꓽ ꓗꓪ ꓐꓰ ꓢꓳ ꓙ ꓡꓯꓽ ꓘꓳˍ ꓟ ꓔꓯ ꓠ ꓠꓹ ꓠꓹ ꓟ ꓐꓰ ꓶ ꓙꓽ ꓖꓶ ꓔꓬ ꓢꓴ ꓮꓽ ꓙꓵ ꓢꓴ ꓔꓯ ꓟꓲ ꓮꓽ ꓘꓶꓸ ꓫꓸ ꓟꓳ꓿ ꓮꓽ ꓙꓵ ꓢꓴ ꓔꓯ ꓪꓴ-ꓢ ꓢꓲ ꓡꓲ ꓟ ꓣꓱꓽ ꓛꓰ ꓘꓳ ꓣꓴ ꓟꓶ ꓝꓲ꓿ ꓖꓳ ꓡꓱ ꓠꓬꓲ ꓥꓪ ꓚꓲ ꓛꓬ ꓙ ꓖꓴ ꓔꓯ ꓔꓯꓹ ꓤ ꓢꓷꓸ ꓙ ꓥꓳ ꓙ ꓠꓲꓹ ꓫꓵˍ ꓡꓳ꓿ ꓥꓪ ꓚꓲ ꓛꓬ ꓔꓯ ꓠꓬ ꓕꓲ ꓐꓰ ꓠꓬ ꓟꓸ ꓒ ꓡꓰ ꓘꓴ ꓡ꓾ ꓕꓲ ꓐꓰ ꓠꓽ ꓠꓲ ꓟꓲꓽ ꓙ ꓢꓴ ꓡꓰ ꓘꓴ ꓡ꓾ ꓕꓲ ꓐꓰ ꓠꓲ ꓟꓲꓽ ꓢꓲ ꓡꓰ ꓘꓴ ꓡ꓾ ꓕꓲ ꓐꓰ ꓠꓬ ꓞꓳ ꓔꓲ ꓡꓰ ꓘꓴ ꓡ ꓫꓵꓽ ꓥ꓿ ꓮ ꓟꓶ ꓗꓪ ꓣꓳ ꓡꓳ ꓟꓲ ꓟꓴ ꓗꓪ ꓠꓬꓹ ꓕꓽ ꓥ ꓟꓲ ꓕꓲ ꓖ ꓕꓲ ꓧꓪꓹ ꓥꓪ ꓔꓯ ꓕꓳ ꓛꓲ ꓡ ꓕꓯ ꓟꓸ ꓒ ꓐꓳ ꓢꓲ ꓡꓰ ꓛꓲ ꓡ꓾ ꓝꓮꓲ ꓠꓬ ꓟꓲꓽ ꓢꓲ ꓐꓳ ꓢꓲ ꓡꓰ ꓛꓲ ꓡ꓾ ꓝꓮꓲ ꓠꓬ ꓟꓲꓽ ꓙ ꓐꓳ ꓢꓲ ꓡꓰ ꓛꓲ ꓡ꓾ ꓞꓳ ꓔꓲ ꓐꓳ ꓢꓲ ꓕꓲ ꓛꓲ ꓡ ꓥ꓿ ꓖꓳ ꓠꓬꓲ ꓥꓪ ꓟꓶ ꓔ ꓗꓪ ꓐꓯ ꓠꓲꓹ ꓫꓵˍ ꓟ ꓠꓬ ꓥꓪ ꓚꓲ ꓛꓬ ꓠꓬ ꓟꓸ ꓒ ꓠꓬ ꓟꓽ ꓥ ꓥ꓿ ꓣꓳ ꓘꓴ ꓜꓲ ꓞꓳ ꓗꓪ ꓟꓲꓽ ꓙ ꓒ ꓥ ꓢꓲ ꓠꓬꓲ ꓮ ꓟꓶ ꓟꓲꓽ ꓢꓲ ꓟꓲꓽ ꓔꓯ ꓕꓲ ꓐꓰ ꓣꓱꓽ ꓬꓰ ꓔꓬ ꓢꓴ ꓕꓲ ꓣꓳ ꓥ ꓡꓳ ꓐꓰ ꓮꓽ ꓙꓵ ꓢꓲ ꓡꓰ ꓢꓷꓸ ꓡꓰ ꓢꓲ ꓠꓲꓹ ꓫꓵˍ ꓡꓳ꓿ ꓮꓸ ꓫꓵ ꓑꓳꓸ ꓓꓴ ꓥꓪ ꓔꓯ ꓟꓸ ꓒ ꓐꓰ ꓘꓴˍ ꓥ ꓐꓯ ꓕꓯ ꓥꓪ ꓘꓴ ꓜꓲ ꓞꓳ ꓠꓯꓸꓼ ꓗꓪ ꓔꓬ ꓕꓯ ꓧꓶꓸ ꓕꓯ ꓞꓳ ꓡꓰ ꓔꓯ ꓧꓳꓽ ꓗꓳꓸ ꓡ ꓡꓳ꓿ ꓖꓳ ꓕꓯ ꓥꓪ ꓞꓳ ꓡꓰ ꓐꓴ ꓔꓯ ꓟꓸ ꓖꓶ꓾ ꓤ ꓠꓲ ꓐꓴ ꓔꓯ ꓟꓸ ꓖꓶ꓾ ꓡꓲ ꓞꓲ ꓢꓴ ꓜꓲꓼ ꓓꓴ ꓟꓸ ꓖꓶ ꓥ꓿ ꓘꓴ ꓜꓲ ꓞꓳ ꓗꓪ ꓢꓴ ꓜꓲꓼ ꓓꓴ ꓕꓲ ꓫꓵꓽ ꓫꓵ ꓬꓰ ꓡ ꓕꓯ ꓖꓳ ꓗꓪ ꓟꓴꓽ ꓖꓪ ꓤ ꓟꓸ ꓖꓶ ꓥ꓿ ꓠꓲꓸ ꓐꓯ ꓘꓴ ꓜꓲ ꓞꓳ ꓗꓪ ꓐꓰ ꓥ ꓟꓲ ꓥ ꓞꓳ ꓡꓯꓸ ꓐꓴ ꓢꓴ ꓜꓲꓼ ꓓꓴ ꓓꓽ ꓟ ꓬꓰ ꓕꓯ ꓥꓪ ꓔꓯ ꓕꓲ ꓐꓰ ꓟꓴꓽ ꓖꓪ ꓛꓲ ꓐꓴ ꓟꓴꓽ ꓖꓪ ꓤ ꓟꓸ ꓖꓶ ꓡ ꓠꓹ ꓟ ꓕꓲ ꓐꓰ ꓘꓴ ꓡ ꓕꓯ ꓖꓳ ꓗꓪ ꓥ ꓟꓲ ꓕꓲ ꓐꓰ ꓟꓸ ꓖꓶ ꓪ ꓪ ꓟ ꓑꓶꓸ ꓓꓴ ꓠꓬꓲ ꓕꓲ ꓐꓰ ꓠꓬ ꓖꓳ ꓟ ꓗꓪ ꓐꓰ ꓥꓪ ꓔꓯ ꓟꓸ ꓒ ꓕꓲ ꓐꓰ ꓘꓴ ꓫꓵꓽ ꓥ ꓥ꓿ ꓝꓮꓲ ꓠꓬ ꓕꓲ ꓣꓳ ꓕꓯ ꓟꓴꓽ ꓗꓪ ꓛꓲ ꓡ ꓕꓯ ꓥ ꓟꓲ ꓕꓲ ꓔꓴ ꓗꓴꓸ ꓦ ꓠꓲ ꓗꓴꓸ ꓢꓲ ꓫꓵꓽ ꓗꓳ ꓕꓯ ꓥꓪ ꓕꓲ ꓧꓪꓹ ꓛꓲ ꓡꓳ꓿ ꓖꓳ ꓕꓯ ꓛꓲ ꓟꓽ ꓗꓪ ꓥꓪ ꓠꓲꓹ ꓞ ꓓꓯ ꓡ ꓟꓽ ꓐ ꓡ꓿ ꓖꓳ ꓟ ꓑꓶꓸ ꓓꓴ ꓪꓽ ꓜꓲꓼ ꓙꓳ ꓠꓸ ꓦꓴ ꓞꓳ ꓘꓹ ꓗꓪ ꓖꓳ ꓗꓪ ꓕꓲ ꓘꓳꓼ ꓛꓲ ꓕꓲ ꓐꓰ ꓔꓬ ꓠ ꓗꓷ ꓡꓰ ꓥꓪ ꓖꓳ ꓡꓱ ꓗꓪ ꓖꓳ ꓡꓱ ꓔꓬ ꓕꓯ ꓖꓳ ꓕꓯ ꓘꓴ ꓞꓳ ꓟꓸ ꓒ ꓬꓰ ꓢꓴ ꓠꓬ ꓟꓸ ꓒ ꓓꓶ ꓥꓳ ꓥ꓿ ꓖꓳ ꓕꓯ ꓬꓲ ꓗꓪ ꓐꓰ ꓥꓪ ꓚ ꓡ ꓢꓲ ꓠꓬꓲ ꓠꓴ ꓡꓳ ꓒꓲ ꓗꓪ ꓠꓲꓹ ꓞ ꓓꓯ ꓬꓰ ꓟꓽ ꓐ ꓡ ꓠꓬ ꓥꓪ ꓦꓲ ꓗꓪ ꓔꓯꓹ ꓡꓯ꓿ ꓥꓪ ꓦꓲ ꓔꓯꓹ ꓪ ꓔꓯꓹ ꓡ ꓢꓲ ꓞꓳ ꓡꓲ ꓐꓴ ꓔꓯ ꓟꓴꓽ ꓖꓪ ꓤ ꓟꓸ ꓖꓶ ꓥ꓿ ꓕꓱ ꓡꓱ ꓬꓰ ꓢꓲ ꓠꓴ ꓮ ꓡꓲ ꓐ ꓡ ꓖꓴ ꓡꓯ ꓔꓯ ꓧꓳꓽ ꓙ ꓡꓯ ꓕꓱ ꓐꓯ ꓡ ꓥ꓿ ꓖꓳ ꓕꓯ ꓥꓪ ꓟꓲ ꓮꓽ ꓘꓶꓸ ꓠꓲꓹ ꓟ ꓗꓪ ꓗꓹ ꓛꓲ ꓢꓲ ꓖꓳ ꓡꓱ ꓥꓳ ꓥ ꓠꓬ ꓥꓳ ꓥꓪ ꓟꓲ ꓮ ꓡꓲ ꓐ ꓡ ꓖꓳ ꓡꓱ ꓥ ꓕꓱ ꓡꓱ ꓐꓰ ꓬꓲꓼ ꓙ ꓓꓴ ꓥꓳ ꓐꓯ ꓢꓲ ꓥꓪ ꓬꓲ ꓦꓬꓼ ꓕꓲ ꓘꓳꓼ ꓛꓲ ꓡ ꓔꓯ ꓗꓳ ꓟꓸ ꓒ ꓦꓬꓼ ꓝꓮꓲ ꓠꓬ ꓖꓳ ꓕꓲ ꓘꓳꓼ ꓗꓪ ꓥ ꓪꓽ ꓜꓲ ꓞꓳ ꓧꓪꓸ ꓗ ꓔꓬ ꓟ ꓞꓳ ꓡꓲ ꓐꓴ ꓤ ꓠꓲ ꓐꓴ ꓡꓲ ꓞꓲ ꓢꓲ ꓓꓴ ꓕꓲ ꓘꓳꓼ ꓬꓰ ꓙꓳ ꓟꓲ ꓗꓪ ꓗꓪ ꓖꓳ ꓗꓪ ꓥ ꓟꓲ ꓥꓪ ꓤ ꓠꓲ ꓐꓴ ꓔꓯ ꓕꓲ ꓐꓰ ꓟꓸ ꓖꓶ ꓪ ꓡꓳ ꓥ꓿ ꓖꓳ ꓟ ꓑꓶꓸ ꓓꓴ ꓠꓬꓲ ꓠꓬꓲ ꓥꓪ ꓔꓯ ꓟꓸ ꓒ ꓐꓯˍ ꓟ ꓠꓬ ꓥ ꓖꓳ ꓟ ꓑꓶꓸ ꓓꓴ ꓕꓲ ꓐꓰ ꓟꓸ ꓒ ꓐꓱ ꓫꓵꓽ ꓥ꓿ ꓚꓽ ꓚꓽ ꓪꓴ-ꓢ ꓐꓯ ꓘꓶ ꓪꓴ-ꓢ ꓢꓲꓽ ꓫꓬ ꓕꓳ ꓙꓳ ꓦꓲ ꓗꓪ ꓢꓳ ꓓꓳ ꓡꓰ ꓢꓲ ꓠꓬꓲ ꓟꓸ ꓒ ꓬꓲ ꓔꓬ ꓟ ꓟꓽ ꓥ ꓐꓰ ꓐꓯˍ ꓟ ꓔꓯ ꓮꓽ ꓙꓵ ꓢꓴ ꓟꓶ ꓙꓬ ꓗꓪ ꓕꓲ ꓐꓰ ꓢꓷꓸ ꓙ ꓟꓳ ꓙ ꓠꓲꓹ ꓫꓵˍ ꓟ ꓥ ꓡꓳ ꓥ꓿ ꓖꓳ ꓡꓱ ꓠꓬꓲ ꓮꓽ ꓙꓵ ꓢꓴ ꓔꓯ ꓥꓪ ꓕꓱ ꓗꓪ ꓐꓰ ꓞꓳ ꓒ ꓥꓳ ꓥ꓿ ꓣꓳ ꓪꓽ ꓘꓴ ꓡꓯ ꓐꓯ ꓘꓶ ꓬꓲ ꓢꓲ ꓒꓽ ꓥ ꓟ ꓢ ꓣꓳ ꓕꓲ ꓗꓳ ꓕꓲ ꓐꓹ ꓐ ꓪꓴ-ꓢꓳ ꓠꓴ ꓣꓱꓽ ꓛꓰ ꓔꓯ ꓮꓽ ꓘꓶꓸ ꓫꓸ ꓟꓳ꓿ ꓠꓬꓲ ꓠꓬꓲ ꓮ ꓓꓲ ꓒꓴˍ ꓟ ꓟꓳꓼ ꓡꓳ ꓙꓲ ꓕꓲ ꓟ ꓠꓯꓸꓼ ꓗꓪ ꓠꓴ ꓤ ꓥꓪ ꓔꓯ ꓥ ꓟꓲ ꓠꓴ ꓟꓲꓽ ꓙꓬ ꓗꓪ ꓦꓰꓼ ꓢꓲ ꓠꓬꓲ ꓠꓴ ꓐꓯ ꓘꓶ ꓔꓯ ꓢꓳ ꓙ ꓡꓯꓽ ꓘꓳ ꓠꓹ ꓟ ꓬꓲ ꓙꓲ ꓕꓲ ꓐꓰ ꓘꓳ ꓣꓴ ꓟꓶ ꓝꓲ ꓡ ꓠꓬꓲ ꓮꓽ ꓘꓶꓸ ꓫꓸ ꓟꓳ ꓪ꓿ ꓠꓴ ꓐꓯ ꓘꓶ ꓠꓬ ꓮꓽ ꓘꓶꓸ ꓠꓯꓸ ꓟ ꓮꓽ ꓘꓶꓸ ꓪꓽ ꓠꓬꓲˍ ꓟ ꓥ ꓟ ꓑꓶꓸ ꓓꓴ ꓠꓴ ꓤ ꓥꓪ ꓚꓲ ꓛꓬ ꓗꓪ ꓐꓰ ꓙꓽ ꓜꓲꓼ ꓟꓽ ꓐ ꓡ꓿ ꓐꓹ ꓐ ꓪꓴ-ꓢ ꓠꓴ ꓢꓲꓽ ꓫꓬ ꓟ ꓦ ꓠꓬ ꓠꓴ ꓤ ꓥꓪ ꓠꓯꓸꓼ ꓗꓪ ꓔꓬ ꓡ ꓢꓲ ꓠꓬꓲ ꓠꓴ ꓐꓯ ꓘꓶ ꓔꓯ ꓙꓽ ꓜꓲꓼ ꓐ ꓡ ꓠꓹ ꓟ ꓐꓰ ꓢꓲ ꓒꓽ ꓠꓴ ꓬꓰ ꓙ ꓡꓯ꓿ ꓒꓴˍ ꓟ ꓬꓰ-ꓢꓴ ꓟꓲ ꓗꓪ ꓐꓰ ꓓꓰꓽˍ ꓟ ꓥ ꓡꓳ꓿ ꓕꓱ ꓡꓱ ꓒꓬꓱꓼ ꓡ ꓝꓲ ꓣꓳ ꓮ ꓟꓶ ꓟꓸ ꓟꓲ ꓝꓲ ꓧꓪ ꓲ ꓓꓴ ꓬꓰ ꓡ ꓥ꓿ ꓓꓳ ꓙꓰ ꓕꓳ 14 ꓕꓲ ꓟ 13 ꓝꓲ꓿ ꓓꓳ ꓙꓰ ꓕꓳ ꓶ 14 ꓕꓱ ꓟ 13 ꓝꓲ꓿ ꓖꓳ ꓡꓱ ꓥ ꓟꓲ ꓟꓳ-ꓫꓲ ꓡꓰ ꓑ ꓫꓬꓼ ꓐꓴ ꓔꓯ ꓕ ꓙꓳ ꓦꓰꓼ ꓕꓶꓻ ꓔ꓾ ꓠꓬꓲꓸ ꓠꓬꓲ ꓬꓰ-ꓧꓳ-ꓧꓪ ꓡꓰ ꓠꓴ ꓪꓽ ꓔꓯ ꓢꓯꓼ ꓟꓬ ꓝꓸ ꓖꓶ ꓡ ꓟ ꓔꓯ ꓡꓳꓸ ꓔ꓿ ꓮ ꓡꓲꓳ ꓐꓯ ꓠꓬ ꓠꓬꓲꓸ ꓠꓬꓲ ꓠꓴ ꓪꓽ ꓟꓳꓻˍ ꓟ ꓬꓲ ꓙꓵꓽ ꓡ ꓞꓳ ꓔꓯ ꓕꓲ ꓡꓰ ꓗꓳꓸ ꓑꓳꓸ ꓝꓮꓲ ꓟꓽ ꓟꓳꓻ꓿ ꓕꓱ ꓟ ꓠꓬ ꓟꓳ-ꓫꓲ ꓡꓰ ꓬꓲ-ꓢꓷ-ꓡꓰ ꓑ ꓫꓬꓼ ꓐꓴ ꓔꓯ ꓐꓯ ꓖꓶˍ ꓟ ꓐꓯ ꓘꓶ ꓥ꓿ ꓮ ꓡꓲ ꓐꓰ ꓐꓯ ꓔ ꓟ ꓔꓯ ꓡꓳꓸ ꓟꓳˍ ꓐꓯ ꓕꓽ ꓠꓬ ꓕ ꓙꓳ ꓐꓯ ꓫꓵ ꓦꓰꓼ ꓕꓶꓻ ꓔ ꓕꓱ ꓡꓱ ꓐꓰ ꓐꓯ ꓔ ꓐꓷˍ꓿ ꓮꓸ ꓫꓵ ꓑꓶꓸ ꓓꓴ ꓥ ꓡꓳ ꓐꓯ ꓠꓬ ꓟꓳ-ꓫꓲ ꓗꓪ ꓐꓰ ꓬꓲ-ꓢꓷ-ꓡꓰ ꓑ ꓫꓬꓼ ꓐꓴ ꓔꓯ ꓬꓲ ꓙꓵꓽ ꓟꓴꓽ ꓗꓪ ꓐꓰ ꓧꓳꓽ ꓓꓳ ꓡ ꓕꓯ ꓬꓲ ꓪꓽ ꓮꓽ ꓙꓵ ꓠꓬ ꓬꓲ ꓡꓴꓽ ꓐꓬꓱ ꓠꓲ ꓘꓶꓽ ꓗꓪ ꓛꓲ ꓬꓰꓳ꓿ ꓖꓳ ꓗꓪ ꓬꓲ ꓡꓴꓽ ꓐꓬꓱ ꓠꓲ ꓙꓳˍ ꓟ ꓑꓶꓸ ꓓꓴ ꓠꓬꓲ ꓬꓲ ꓪꓽ ꓠꓬ ꓖꓳ ꓗꓪ ꓟꓲꓸ ꓙꓬ ꓗꓪ ꓙꓰ ꓟꓽ ꓙꓰ ꓟ ꓑꓶꓸ ꓓꓴ ꓠꓬꓲ ꓖꓳ ꓗꓪ ꓠꓽ ꓔꓬ ꓕꓯ ꓗꓸ ꓠꓯꓸ ꓢꓲ ꓗꓪ ꓐꓰ ꓬꓲ ꓙꓵꓽ ꓟꓯꓼ ꓐꓴ ꓠꓬ ꓖꓼ ꓡ ꓔꓬ ꓟ ꓔꓯ ꓬꓲ-ꓢꓷ-ꓡꓰ ꓞꓳ ꓫꓵꓽ ꓐꓴ ꓟꓳꓻ ꓣꓳ ꓫꓵꓽ꓿ ꓖꓳ ꓕꓯ ꓬꓲ ꓪꓽ ꓠꓬ ꓮꓽ ꓘꓶꓸ ꓙꓳˍ ꓟ ꓑꓶꓸ ꓓꓴ ꓠꓬꓲ ꓟꓳ-ꓫꓲ ꓠꓯꓸ ꓳꓽ ꓠꓴˍ ꓡꓳ꓿ ꓖꓳ ꓟ ꓑꓶꓸ ꓓꓴ ꓠꓬꓲ ꓟꓳ-ꓫꓲ ꓡꓰ ꓐꓯ ꓖꓶˍ ꓟ ꓐꓯ ꓘꓶ ꓥ꓾ ꓕ ꓙꓳ ꓦꓰꓼ ꓕꓶꓻ ꓔ ꓮꓸ ꓫꓵ ꓡꓰ ꓕꓽ ꓙꓽ ꓫꓸ ꓐꓯꓳ ꓫꓵꓽ ꓥ ꓐꓯ ꓘꓶ ꓕꓱ ꓟ ꓠꓬ ꓝꓮꓲ ꓕꓲ ꓝꓲ ꓬꓳ-ꓫꓴ ꓕꓳ ꓶ 24 ꓕꓱ ꓟ 14 ꓝꓲ 15 ꓝꓲ꓿ ꓖꓳ ꓡꓱ ꓠꓬꓲ ꓬꓰ-ꓧꓳ-ꓧꓪ ꓔꓯ ꓙꓳ ꓒꓴꓽ ꓢꓲ ꓠꓲꓹ ꓔꓱꓹ ꓠꓲꓹ ꓓꓰꓺˍ ꓟ ꓐꓰ ꓔꓱꓹˍ ꓟ ꓡꓰ ꓬꓲ ꓔꓯ ꓣꓱꓽ ꓙ꓿ ꓠꓯꓸ ꓬꓲ ꓗꓳꓸ ꓐꓽˍ ꓐꓰ ꓬꓲ ꓙꓵꓽ ꓟꓴꓽ ꓗꓪ ꓠꓴ ꓪꓽ ꓒꓴꓽ ꓒ ꓐꓴ ꓣꓱꓽ ꓙ ꓗꓷˍ ꓟ ꓢꓲ ꓔꓯ ꓡꓳ ꓗꓷ ꓢꓲ ꓬꓰ-ꓧꓳ-ꓧꓪ ꓔꓯ ꓣꓱꓽ ꓙ꓿ ꓬꓰ-ꓧꓳ-ꓧꓪ ꓔꓯ ꓠꓴ ꓪꓽ ꓟꓽ ꓣꓱꓽ ꓙ ꓠꓲꓹ ꓫꓵ ꓐꓷˍ ꓠꓬ ꓠꓴ ꓪꓽ ꓮꓽ ꓟ ꓔꓯ ꓣꓱꓽ ꓙ ꓠꓲꓹ ꓫꓵˍ ꓟ ꓠꓬꓲꓸ ꓠꓬꓲ ꓠꓴ ꓪꓽ ꓢꓲ ꓣꓳ꓿ ꓠꓯꓸ ꓬꓲ ꓖꓳ ꓐꓽ ꓢꓲ ꓗꓪ ꓠꓴ ꓪꓽ ꓒꓴꓽ ꓒ ꓐꓴ ꓣꓱꓽ ꓙ ꓗꓷˍ ꓟ ꓢꓲ ꓔꓯ ꓣꓱꓽ ꓙ ꓠꓲꓹ ꓫꓵˍ ꓡ꓿ ꓥ ꓠꓬ ꓠꓴ ꓪꓽ ꓔꓬ ꓟ ꓬꓹ-ꓟꓳ-ꓡꓲ ꓟꓴꓽ ꓢꓴ ꓢꓲ ꓔꓯ ꓣꓱꓽ ꓙ ꓠꓲꓹ ꓫꓵˍ ꓡ꓿ ꓠꓴ ꓪꓽ ꓢꓲ ꓣꓳ꓿ ꓥꓪ ꓐꓰ ꓥꓪ ꓕꓲ ꓦꓲ ꓢꓴ ꓠꓽ ꓬꓰ-ꓧꓳ-ꓧꓪ ꓔꓯ ꓣꓱꓽ ꓙˍ ꓥꓳ ꓐꓯˍ ꓡꓳ꓿ ꓕꓱ ꓟ ꓠꓬ ꓬꓳ-ꓫꓴ ꓡꓰ ꓬꓲ-ꓢꓷ-ꓡꓰ ꓑ ꓫꓬꓼ ꓐꓴ ꓔꓯ ꓐꓯ ꓖꓶˍ ꓟ ꓐꓯ ꓘꓶ ꓥ ꓡꓳ꓿ ꓖꓳ ꓠꓬꓲ ꓐꓯ ꓘꓶ ꓕꓱ ꓟ ꓔꓯ ꓓꓴꓽ ꓙꓽ ꓠꓬꓲ ꓗꓷ ꓕꓯ ꓬꓲ-ꓢꓷ-ꓡꓰ ꓑ ꓫꓬꓼ ꓐꓴ ꓠꓬ ꓒꓳꓹ ꓙꓰ ꓒꓳꓹ ꓡ ꓗꓹ ꓟ ꓔꓯ ꓣꓳ ꓡꓳꓸ ꓟꓳꓻ ꓪ ꓥ꓿ ꓖꓳ ꓟ ꓑꓶꓸ ꓓꓴ ꓠꓬꓲ ꓬꓳ-ꓫꓴ ꓗꓪ ꓐꓰ ꓐꓯˍ ꓟ ꓠꓬ ꓥ꓾ ꓠꓴ ꓪꓽ ꓠꓬ ꓬꓰ-ꓧꓳ-ꓧꓪ ꓔꓯ ꓙꓳ ꓒꓴꓽ ꓢꓲ ꓠꓬꓲ ꓠꓲꓹ ꓔꓱꓹ ꓠꓲꓹ ꓓꓰꓺˍ ꓟ ꓠꓲꓹ ꓟ ꓡꓰ ꓔꓱꓹˍ ꓟ ꓠꓲꓹ ꓟ ꓡꓰ ꓬꓰ-ꓧꓳ-ꓧꓪ ꓔꓯ ꓣꓱꓽ ꓙ ꓐꓯꓳ ꓫꓵ꓿ ꓬꓰ-ꓧꓳ-ꓧꓪ ꓔꓯ ꓣꓱꓽ ꓙ ꓠꓲꓹ ꓟꓽ ꓫꓵ ꓐꓷˍ ꓠꓬ ꓥ꓾ ꓣꓱꓽ ꓙ ꓠꓲꓹ ꓟꓽ ꓫꓵ ꓢꓲ ꓠꓬꓲ ꓗꓪ ꓬꓲ ꓙꓵꓽ ꓟꓴꓽ ꓗꓪ ꓠꓴ ꓪꓽ ꓒꓴꓽ ꓒ ꓐꓴ ꓣꓱꓽ ꓙ ꓗꓷ ꓟ ꓢꓲ ꓔꓯ ꓣꓱꓽ ꓙ ꓠꓲꓹ ꓫꓵ ꓥ ꓟꓲ ꓐꓯ꓿ ꓥ ꓠꓬ ꓮ ꓟꓶ ꓠꓴ ꓪꓽ ꓔꓬ ꓟ ꓬꓹ ꓟꓳ ꓡꓲꓽ ꓟꓴꓽ ꓗꓪ ꓟꓽ ꓢꓲ ꓔꓯ ꓣꓱꓽ ꓙ ꓠꓲꓹ ꓫꓵ ꓥ ꓐꓯ ꓐꓰ ꓫꓵ꓿ ꓮ ꓡꓲ ꓟ ꓔꓯ ꓣꓱꓽ ꓙ ꓠꓲꓹ ꓫꓵ ꓥ ꓟꓲ ꓕꓶꓻ ꓕꓶꓻ ꓡꓰ ꓔꓬ ꓕꓱ ꓡꓱ ꓐꓰ ꓫꓵ ꓥ꓿ ꓖꓳ ꓡꓱ ꓥ ꓟꓲ ꓬꓳ-ꓫꓴ ꓗꓪ ꓐꓰ ꓬꓲ ꓟꓶꓽ ꓗꓪ ꓡꓰ ꓐꓯ ꓔ ꓐꓰ ꓠꓬ ꓥꓪ ꓐꓰ ꓥꓪ ꓔꓲ ꓦꓲ ꓢꓴ ꓠꓬ ꓬꓰ-ꓧꓳ-ꓧꓪ ꓔꓯ ꓣꓱꓽ ꓙ ꓥꓳ ꓐꓯ ꓫꓵ꓿ ꓐꓯ ꓠꓲꓹ ꓫꓵˍ ꓟ ꓠꓬ ꓬꓳ-ꓫꓴ ꓕꓲ ꓕꓲ ꓠꓬ ꓬꓰ-ꓧꓳ-ꓧꓪ ꓔꓯ ꓡꓰ ꓦ ꓡꓰ ꓥꓳ꓾ ꓬꓰ-ꓧꓳ-ꓧꓪ ꓠꓯꓸꓼ ꓗꓪ ꓡꓰ ꓕꓶꓻ ꓕꓶꓻ ꓔꓬ ꓥꓳ ꓐꓰ ꓐꓯˍ ꓟ ꓥ ꓡꓳ꓿ ꓝꓮꓲ ꓟꓶ ꓕꓲ ꓞꓲ ꓬꓲ ꓡꓯ ꓟ-ꓕꓲ ꓕꓳ ꓶ 16 ꓕꓱ ꓟ 18 ꓝꓲ꓿ ꓥꓪ ꓠꓴ ꓔꓯ ꓐꓯ ꓖꓶˍ ꓠꓬꓲ ꓠꓴ ꓠꓽ ꓒꓬꓱ ꓕꓲ ꓥ ꓡꓳ꓿ ꓡꓳ ꓓꓰ ꓕꓱ ꓟ ꓔꓯ ꓢꓲ ꓗꓪ ꓥꓪ ꓘꓴ ꓜꓲ ꓞꓳ ꓥꓪ ꓜꓲ ꓔꓯ ꓬꓰ ꓥꓳ꓿ ꓫꓵꓻ ꓓꓴ ꓬꓲ ꓪꓽ ꓠꓬꓲˍ ꓟ ꓡꓰ ꓥꓪ ꓘꓴ ꓜꓲ ꓞꓳ ꓔꓯ ꓟꓽ ꓧꓪ ꓡꓰ꓿ ꓐꓯ ꓘꓶ ꓕꓱ ꓟ ꓠꓬ ꓢꓲ ꓒꓽ ꓬꓰ-ꓢꓴ ꓙꓲ-ꓢꓴ ꓡꓰ ꓒꓬꓱ ꓕꓲ ꓔꓯ ꓐꓯ ꓖꓶˍ ꓟ ꓐꓯ ꓘꓶ ꓥ꓿ ꓖꓳ ꓕꓯ ꓢꓲ ꓒꓽ ꓬꓰ-ꓢꓴ ꓙꓲ-ꓢꓴ ꓡꓰ ꓝꓲ ꓓꓴ ꓐꓴ ꓔꓯ ꓠ ꓠꓬꓲ ꓫꓵꓽ ꓥ꓾ ꓥꓪ ꓔꓯ ꓞꓳ ꓜꓴꓻ ꓐꓴ ꓮ ꓡꓲ ꓐꓰ ꓐꓯ ꓔꓬ꓾ ꓮ ꓡꓲ ꓐꓰ ꓓꓳꓽ ꓙꓽ ꓔꓬ ꓐꓯ ꓢꓲ ꓠ ꓠꓬꓲ ꓫꓵꓽ꓿ ꓖꓳ ꓕꓯ ꓝꓲ ꓓꓴ ꓐꓴ ꓠꓬ ꓳ ꓢꓲ ꓒꓽ ꓠꓴ ꓔꓯ ꓠꓽ ꓞꓳ ꓜꓴꓻ ꓐꓴ ꓠꓽ ꓥ꓾ ꓖꓳ ꓓꓱ ꓔꓲꓹ ꓖꓶ ꓢꓴ ꓬꓳ-ꓦ ꓐꓯ ꓢꓲ ꓡꓰ ꓙꓳˍ ꓥ꓾ ꓬꓲ-ꓡꓲ-ꓬ ꓐꓯ ꓢꓲ ꓡꓰ ꓙꓳˍ ꓥ꓾ ꓬꓲ-ꓡꓲ-ꓟꓲ ꓥ ꓐꓯ ꓢꓲ ꓡꓰ ꓙꓳˍ ꓥ꓾ ꓟꓷꓽ ꓠꓷꓹ ꓝꓸ ꓢꓴ ꓗꓪ ꓟ ꓕꓲ ꓣꓳ ꓣꓳ ꓥ ꓡꓳ ꓐꓰ ꓐꓯ ꓢꓲ ꓡꓰ ꓙꓳˍ ꓥ ꓐꓯˍ ꓡꓳ꓿ ꓖꓳ ꓡꓱ ꓥ ꓠꓬ ꓠꓴ ꓪꓽ ꓡꓰ ꓥꓪ ꓔꓯ ꓮ ꓡꓲ ꓐꓰ ꓓꓴꓽ ꓙ꓾ ꓮ ꓡꓲ ꓐꓰ ꓡꓳꓸ ꓟꓳˍ ꓐꓯ ꓫꓵ꓿ ꓖꓳ ꓕꓯ ꓮꓽ ꓟ ꓡꓰ ꓐꓯ ꓖꓶ ꓟꓽ ꓐ ꓡ꓿ ꓝꓲ ꓓꓴ ꓒꓲ ꓕꓲ ꓣꓳˍ ꓡꓰ ꓥ꓾ ꓠꓴ ꓠꓽ ꓙꓲ-ꓢꓴ ꓖꓳ ꓕꓲ ꓣꓳ ꓥ ꓡꓳ꓿ ꓢꓯꓸ ꓞꓹ ꓟ ꓪꓴ-ꓢ ꓬꓲ ꓮ ꓐꓲ ꓥ ꓡꓳ ꓐꓰ ꓕꓱ ꓐꓰ ꓒꓳꓹ ꓖꓶˍ ꓕꓯ ꓢꓲ ꓒꓽ ꓬꓰ-ꓢꓴ ꓙꓲ-ꓢꓴ ꓡꓰ ꓮꓽ ꓢꓳ ꓑꓹ ꓣꓳ ꓲ ꓗꓷ ꓟ ꓖꓳ ꓟ ꓠꓬ ꓢꓲ ꓒꓽ ꓬꓰ-ꓢꓴ ꓙꓲ-ꓢꓴ ꓡꓰ ꓒꓬꓱ ꓕꓲ ꓔꓯ ꓐꓯ ꓖꓶˍ ꓟ ꓐꓯ ꓘꓶ ꓥ ꓡꓳ꓿ ꓝꓮꓲ ꓕꓲ ꓘꓶ ꓲ ꓠꓲ ꓫꓬꓹ ꓢꓯꓼ 2 ꓕꓲ-ꓟꓳ-ꓕꓲ ꓪꓴ ꓕꓳ ꓶ 2 ꓕꓲ-ꓟꓳ-ꓕꓲ ꓪꓴ ꓕꓳ ꓶ 4 ꓕꓲ ꓟ 7 ꓝꓲ ꓗꓪ ꓥꓪ ꓠꓬ ꓟꓯꓼ ꓘꓶꓽ ꓗꓪ ꓙꓲ ꓙꓲ ꓓꓶꓽ ꓡꓯꓽ ꓘꓳ ꓗꓷꓳ꓿ ꓥꓪ ꓠꓬ ꓔꓷꓹ ꓖꓴ ꓗꓪ ꓔꓷꓹ ꓡꓳ ꓬꓳ꓿ ꓥꓪ ꓙꓵꓻ ꓠꓲꓹˍ ꓟꓲ ꓫꓬꓼ ꓗꓷ ꓔ ꓡꓳ꓿ ꓐꓯ ꓘꓶ ꓕꓱ ꓟ ꓠꓬ ꓝꓲ ꓓꓴ ꓒꓳ-ꓡꓳ ꓡꓰ ꓐꓯˍ ꓟ ꓐꓯ ꓘꓶ ꓥꓳ꓿ ꓟꓯꓼ ꓘꓶ ꓐꓯˍ ꓟ ꓠꓬ ꓝꓲ ꓓꓴ ꓒꓳ-ꓡꓳ ꓠꓬ ꓟꓯꓼ ꓘꓶ ꓗꓪ ꓢꓰꓼ ꓡꓯꓽ ꓘꓳˍ ꓟ ꓠꓬ ꓟꓽ ꓥ꓿ ꓦ ꓟꓯꓼ ꓘꓶ ꓗꓪ ꓐꓯ ꓫꓵ꓿ ꓬꓲ ꓪꓴ-ꓢ ꓟꓬꓱꓽ ꓬꓰˍ ꓟ ꓠꓯꓸꓼ ꓗꓪ ꓤꓹ ꓠꓬꓲ ꓫꓵꓽ ꓙꓲ ꓓꓴ ꓔꓳꓹ ꓜꓳꓽˍ ꓟ꓾ ꓫꓸ ꓙꓵ ꓟꓶꓽ ꓙꓲ ꓓꓴ ꓔꓳꓹ ꓜꓳꓽˍ ꓟ ꓥ꓾ ꓐꓲ ꓓꓴꓽ ꓗꓪ ꓐꓲ ꓗꓷˍ ꓟ ꓟꓬ ꓐꓲ ꓞꓰꓻ ꓓꓴ ꓔꓳꓹ ꓜꓳꓽˍ ꓟ ꓕꓱ ꓡꓱ ꓫꓵꓽ ꓙꓲ ꓔꓯ ꓓꓶꓽ ꓧꓪꓸ ꓡꓰ ꓐꓱ ꓫꓵꓽ꓿ ꓔꓷꓹ ꓖꓴ ꓗꓪ ꓔꓷꓹ ꓡꓳ ꓬꓳ꓿ ꓖꓳ ꓟ ꓮꓸ ꓫꓵ ꓑꓶꓸ ꓓꓴ ꓥ ꓐꓯ ꓠꓽ ꓙꓵꓻ ꓠꓲꓹ ꓗꓪ ꓐꓰ ꓥꓳ ꓫꓵꓽ꓿ ꓖꓳ ꓟ ꓑꓶꓸ ꓓꓴ ꓠꓬꓲ ꓙꓵꓻ ꓠꓲꓹ ꓖꓳ ꓟ ꓠꓬ ꓮ ꓟꓶ ꓗꓪ ꓛꓲ ꓓꓶꓽ ꓥꓪ ꓠꓯꓸꓼ ꓗꓪ ꓕꓶꓻ ꓞꓹ ꓡꓳ ꓐꓰ ꓐꓯˍ ꓟ ꓐꓯ ꓘꓶ ꓥ ꓡꓳ꓿ ꓥ ꓝꓮꓲ ꓟꓶ ꓬꓲ ꓟꓶ ꓗꓪ ꓕꓲ ꓞꓲ ꓲ ꓠꓲꓹ ꓫꓵˍ ꓢꓲ ꓥ꓿ ꓟꓳꓸ ꓖꓶ ꓓꓴ ꓕꓳ ꓶ 2 ꓕꓲ ꓟ 10 ꓝꓲ꓿ ꓠꓴ ꓫꓸ ꓚꓵ ꓐꓰ ꓗꓹ ꓟ ꓔꓯ ꓕꓽ ꓙꓳ꓿ ꓠꓬꓲ ꓠꓹ ꓠꓴ ꓪꓽ ꓗꓪ ꓟ ꓕꓲ ꓐꓰ ꓔꓯ ꓤꓹ ꓠꓬꓲ ꓠꓹ ꓟ ꓥꓶˍ ꓟ ꓖꓳ ꓕꓲ ꓣꓳ ꓡꓰ ꓐꓲ ꓓꓴꓽ ꓗꓪ ꓡꓳ ꓧꓳꓽ ꓗꓷˍ ꓐꓰ ꓬꓰˍ ꓡꓳ꓿ ꓠꓴ ꓪꓽ ꓠꓽ ꓞꓲ ꓠꓬꓲ ꓫꓸ ꓙꓵˍ ꓥꓳ꓿ ꓠꓴ ꓠꓬ ꓫꓵꓻ ꓗꓪ ꓛꓲ ꓦ ꓡꓲ ꓐꓳˍ ꓕꓯ ꓠꓽ ꓥꓪ ꓡꓰ ꓠꓴ ꓔꓯ ꓢꓯꓼ ꓟꓬ ꓙꓵꓽ ꓪꓴꓸ ꓛꓴꓽ ꓖꓶˍ ꓥꓳ꓿ ꓠꓬꓲꓸ ꓠꓬꓲ ꓕꓱ ꓟ ꓠꓬ ꓫꓸ ꓙꓵ ꓟꓶꓽ ꓙꓵ ꓐꓰ ꓮ ꓠꓬꓲ ꓗꓪ ꓛꓲ ꓣꓳ ꓔꓯ ꓫꓸ ꓙꓵ ꓟꓶꓽ ꓙꓵ ꓐꓰ ꓗꓹ ꓕꓯ ꓥ ꓟꓲ ꓕꓽ ꓙꓳ ꓣꓳ꓿ ꓫꓵꓻ ꓗꓪ ꓛꓲ ꓦ ꓡꓲ ꓐꓳ ꓢꓲ ꓠꓬꓲ ꓙꓵꓻ ꓠꓲꓹ ꓙꓳ꓿ ꓖꓳ ꓡꓱ ꓥ ꓕꓯ ꓠꓽ ꓪꓴ-ꓢ ꓡꓰ ꓣꓳ ꓔꓯ ꓙꓵꓽ ꓪꓴꓸ ꓛꓴꓽ ꓖꓶˍ ꓥꓳ ꓐꓰ ꓐꓯˍ ꓟ ꓐꓯ ꓘꓶ ꓥ ꓡꓳ꓿ ꓖꓳ ꓡꓱ ꓠꓬꓲ ꓠꓬꓲꓸ ꓠꓬꓲ ꓟꓳꓼ ꓡꓳ ꓙꓲ ꓗꓪ ꓥꓪ ꓚꓲ ꓛꓬ ꓗꓪ ꓐꓰ ꓟꓸ ꓟꓲ ꓕꓲ ꓟꓬ ꓝꓲ ꓔꓯ ꓗꓪ ꓐꓰ ꓣꓴ ꓢꓲ ꓠꓬꓲ ꓣꓳ ꓕꓲ ꓠꓲꓹ ꓕꓳ ꓪ ꓐꓰ ꓢꓳ ꓙ ꓡꓯꓽ ꓘꓳ ꓠꓲꓹ ꓫꓵˍ ꓟ ꓟꓸ ꓟꓲ ꓬꓲ ꓕꓲ ꓟꓳꓼ ꓠꓽ ꓠꓲ ꓕꓶꓻˍ ꓟ ꓤꓰꓽˍ ꓟ ꓘꓴ ꓜꓲ ꓞꓳ ꓐꓯˍ ꓟ ꓥ ꓡꓳ꓿ ꓖꓳ ꓠꓬꓲ ꓟꓸ ꓟꓲ ꓬꓲ ꓓꓴ ꓕꓱ ꓟ ꓠꓯꓸꓼ ꓗꓪ ꓢ ꓐꓯ ꓘꓶꓽ ꓢ ꓘꓶꓽ ꓙꓳˍ꓿ ꓬꓲ ꓪꓴꓸ ꓕꓲ ꓘꓶꓽ ꓠꓬ ꓕꓶꓻˍ ꓟ ꓥꓳ꓾ ꓠꓬꓲꓽ ꓘꓶꓽ ꓕꓲ ꓘꓶꓽ ꓠꓬ ꓤꓰꓽˍ ꓟ꓾ ꓢ ꓘꓶꓽ ꓕꓲ ꓘꓶꓽ ꓠꓽ ꓠꓲ ꓘꓴ ꓜꓲ ꓞꓳ ꓐꓯ ꓢꓲ ꓙꓳˍ ꓡꓳ꓿ ꓕꓶꓻˍ ꓟ ꓐꓰ ꓤꓰꓽˍ ꓟ ꓐꓯˍ ꓟ ꓕꓱ ꓠꓬꓲꓽ ꓘꓶꓽ ꓠꓬ ꓟꓽ ꓫꓱꓸ ꓡꓯꓽ ꓘꓳ꓿ ꓖꓳ ꓡꓱ ꓐꓯ ꓥ ꓟꓲ ꓬꓲ ꓢꓯꓼ ꓪꓽ ꓠꓽ ꓠꓲ ꓫꓱꓸ ꓡꓯꓽ ꓘꓳˍ ꓡꓳ꓿ ꓕꓱ ꓟ ꓑꓹ ꓣꓳ ꓡꓯꓼ ꓫꓵ ꓥꓪ ꓡꓰ ꓚꓬꓹ ꓕꓯ ꓣꓳ ꓙ ꓜꓲꓼ ꓡ ꓥꓳ ꓥ꓿ ꓖꓳ ꓡꓱ ꓠꓬꓲ ꓕꓶꓻˍ ꓟ ꓐꓯˍ ꓟ ꓮ ꓡꓲ ꓫꓵ ꓔꓯ ꓐꓯˍ ꓣꓳ ꓢꓳ ꓠꓬꓲ ꓡꓯ꓿ ꓠꓬꓲꓸ ꓠꓬꓲ ꓣꓳ ꓟꓲꓽ ꓦꓲ ꓕꓳ ꓥꓳꓽ ꓙꓱꓽ ꓡ ꓕꓯ ꓣꓳ ꓟꓳꓻ ꓠꓬꓲˍ ꓟ ꓥ꓿ ꓟꓲꓽ ꓦꓲ ꓕꓳ ꓥꓳꓽ ꓗꓷ ꓙꓱꓽ ꓡ ꓕꓯ ꓠꓬ ꓥ ꓢꓲꓹ ꓜꓲ ꓡꓳ ꓜꓲ ꓡꓰ ꓘꓳꓻ ꓬꓰ ꓥ꓿ ꓦꓲ ꓣꓳ ꓗꓷ ꓛꓲ ꓦꓲ ꓤ ꓬꓲ ꓘꓴ ꓦꓲ ꓤ ꓪꓴꓸ ꓫꓵꓽ ꓥ ꓟꓲ ꓮ ꓗꓹ ꓕꓲ ꓐꓰ ꓐꓬꓱꓽ ꓬꓰˍ ꓟ ꓥ ꓙꓰˍ ꓟ ꓕꓱ ꓡꓱ ꓫꓵꓽ ꓣꓳ ꓡꓳꓸ ꓟꓳˍ ꓡꓳ꓿ ꓖꓳ ꓠꓬꓲ ꓟꓲꓽ ꓦꓲ ꓐꓯˍ ꓟ ꓠꓬ ꓮꓽ ꓠꓬꓹ ꓫꓵꓽ ꓙꓱꓽˍ ꓐꓷˍ ꓥ꓿ ꓟꓲꓽ ꓦꓲ ꓙꓱꓽˍ ꓟ ꓕꓱ ꓟ ꓟꓲꓽ ꓦꓲ ꓕꓲ ꓫꓵꓽ ꓡꓰ ꓙꓱꓽ ꓫꓵꓽ ꓙꓳˍ ꓡꓳ꓿ ꓟꓲꓽ ꓦꓲ ꓡꓲ ꓔ ꓟꓶꓽ ꓦ ꓡꓲ ꓔ ꓥ ꓠꓬꓲꓽ ꓫꓵꓽ ꓙꓱꓽ ꓫꓵꓽ ꓡꓰ ꓙꓳˍ ꓥ꓿ ꓠꓬ ꓟꓲꓽ ꓦꓲ ꓡꓲ ꓔ ꓟꓶꓽ ꓦ ꓡꓲ ꓔ ꓪꓽ ꓢꓶꓽ ꓡꓲ ꓞꓰ ꓥ ꓕꓱ ꓡꓱ ꓙꓱꓽ ꓫꓵꓽ ꓙꓳˍ ꓡꓳ꓿ ꓝꓮꓲ ꓠꓬ ꓠꓲꓹ ꓐꓯ ꓫꓵꓽ ꓙꓳˍ ꓟꓲꓽ ꓦꓲ ꓖꓳ ꓡꓳ ꓐꓯ ꓢꓲ ꓕꓲ ꓫꓵꓽ ꓙꓳˍ ꓥ꓿ ꓟꓲꓽ ꓦꓲ ꓖꓳ ꓡꓳ ꓖꓳ ꓟ ꓟꓲ ꓮꓽ ꓘꓶꓸ ꓪꓽ ꓠꓬꓲˍ ꓐꓷˍ ꓠꓲ ꓥ꓿ ꓟꓲꓽ ꓦꓲ ꓖꓳ ꓡꓳ ꓖꓳ ꓟ ꓮꓽ ꓘꓶꓸ ꓢꓯꓼ ꓙꓳˍ ꓟ ꓖꓳ ꓟ ꓠꓯꓸꓼ ꓗꓪ ꓢꓲꓹ ꓜꓲ ꓡꓳ ꓜꓲ ꓕꓲ ꓫꓵꓽ ꓫꓵꓽ ꓙꓳ ꓫꓵꓽ ꓠꓽ ꓕꓲ ꓙꓳˍ ꓕꓲ ꓐꓰ ꓚꓵꓹ ꓔꓯ ꓬꓲꓼ ꓐꓷˍ ꓫꓵꓽ ꓥ꓿ ꓖꓳ ꓠꓬꓲ ꓟꓲꓽ ꓦꓲ ꓐꓯˍ ꓟ ꓖꓳ ꓟ ꓠꓬ ꓮꓽ ꓘꓶꓸ ꓕꓲ ꓐꓰ ꓪꓽ ꓠꓬꓲˍ ꓐꓷˍ꓿ ꓠꓬꓲꓸ ꓠꓬꓲ ꓥꓪ ꓐꓯ ꓠꓲꓹ ꓫꓵˍ ꓟ ꓠꓬ ꓕꓶˍ ꓟ ꓐꓯˍ ꓟ ꓠꓬ ꓠꓬꓲꓸ ꓠꓬꓲ ꓟꓲꓽ ꓦꓲ ꓕꓳ ꓥꓪ ꓮ ꓡꓲ ꓫꓵꓽ ꓗꓪ ꓐꓰ ꓙꓰ ꓡ ꓥ ꓟꓲ ꓕꓶꓻ ꓞꓹ ꓐ ꓡ ꓟ ꓖꓳ ꓟ ꓔꓯ ꓐꓯ ꓠꓲꓹ ꓫꓵˍ ꓟ ꓥ ꓡꓳ꓿ ꓝꓮꓲ ꓕꓲ ꓫꓵꓽ ꓟꓴꓽ ꓡꓴˍ ꓟ ꓔꓯ ꓣꓳꓽ ꓙꓲ-ꓢꓴ ꓢꓷꓸˍ ꓟꓽ ꓥ꓿ ꓔꓳꓹˍ ꓟꓲ ꓔꓳꓹ ꓜꓳꓽ ꓠꓬꓲ ꓐꓴˍ ꓥꓳ ꓥ꓿ ꓮꓽ ꓘꓶꓸ ꓦꓲ ꓐꓬ ꓡꓰ ꓠ ꓗꓪ ꓛꓲ ꓞꓳ ꓤ ꓫꓵ ꓠ ꓗꓪ ꓛꓲ ꓣꓳꓽ ꓟꓽ ꓔꓳꓹ ꓜꓳꓽˍ ꓥ ꓟꓲ ꓮ ꓔꓯ ꓔꓯ ꓤ ꓕꓲ ꓐꓰ ꓡꓴˍ ꓟ ꓔꓯ ꓣꓳꓽ ꓙꓲ-ꓢꓴ ꓔꓳꓹ ꓜꓳꓽ ꓐꓴˍ ꓥꓳ ꓥ꓿ ꓥꓪ ꓡꓰ ꓔꓳꓹ ꓜꓳꓽ ꓖꓳ ꓡꓱ ꓐꓯ ꓥ ꓟꓲ ꓣꓳꓽ ꓙꓲ-ꓢꓴ ꓔ ꓠꓬ ꓞꓳ ꓤ ꓫꓵ ꓠ ꓗꓪ ꓛꓲ ꓖꓳ ꓙꓳ ꓐꓬ ꓡꓰ ꓠ ꓗꓪ ꓛꓲ ꓦꓲ ꓐꓬ ꓡꓰ ꓠ ꓗꓪ ꓛꓲ ꓣꓳꓽ ꓟꓽ ꓔꓳꓹ ꓜꓳꓽˍ ꓟ ꓑꓶꓸ ꓓꓴ ꓪꓴ-ꓢ ꓔꓯ ꓮꓽ ꓘꓶꓸ ꓫꓸ ꓟꓳ ꓓꓴ ꓥ꓿ ꓠꓬꓲꓸ ꓠꓬꓲ ꓟꓲꓽ ꓟꓽ ꓓ ꓡꓴˍ ꓟ ꓗꓴꓷꓼ ꓠꓬ ꓡꓰ ꓗꓴꓷꓼ ꓥ ꓐꓯˍ ꓕꓯ ꓠꓬ ꓙꓽ ꓑ ꓗꓴꓷꓼ ꓥ ꓙꓳ ꓥ꓾ ꓬꓲꓻ ꓑꓳꓼ ꓗꓴꓷꓼ ꓥ ꓙꓳ꓿ ꓙꓽ ꓑ ꓗꓴꓷꓼ ꓠꓬ ꓧꓶꓸ ꓔꓯ ꓧꓶꓸ ꓠꓲꓹ ꓕꓽ ꓡꓰ ꓟꓴꓽ ꓮꓽ ꓘꓶꓸ ꓡꓴˍ ꓟ ꓗꓪ ꓐꓰ ꓥ ꓞꓳ ꓤ ꓮꓽ ꓘꓶꓸ ꓫꓵ ꓦꓲ ꓮꓽ ꓘꓶꓸ ꓐꓬ ꓡꓰˍ ꓟ ꓗꓴꓷꓼ ꓕꓲ ꓗꓴꓷꓼ ꓥ ꓙꓳ꓿ ꓖꓳ ꓟ ꓑꓶꓸ ꓓꓴ ꓠꓬꓲ ꓠꓬꓲꓸ ꓠꓬꓲ ꓟ ꓦꓬꓼ ꓠꓬꓲ ꓗꓪ ꓛꓲ ꓡ ꓕꓯ ꓙꓽ ꓑ ꓞꓳ ꓫꓵꓽ ꓐꓴ ꓠꓬ ꓡꓰ ꓥ ꓟꓲꓽ ꓡꓴˍ ꓟ ꓔꓯ ꓔꓳꓹ ꓘꓴ ꓠꓹ ꓟ ꓐꓰ ꓖꓶ ꓦꓲ ꓚꓰ ꓖꓳ ꓡꓱ ꓫꓵꓽ ꓫꓬꓹ ꓢꓲ ꓠꓬꓲ ꓔꓬ ꓠꓬ ꓥ ꓐꓰ ꓕꓱ ꓡꓱ ꓐꓰ ꓑ ꓙꓽˍ ꓡꓳ꓿ ꓣꓳ ꓗꓳꓸ ꓡ ꓟ ꓠꓬꓲꓽ ꓘꓳꓼ ꓢ ꓘꓳꓼ ꓮ ꓡꓲ ꓘꓳꓼ ꓕꓲ ꓘꓳꓼ ꓥ ꓟꓽ ꓢꓷꓸ ꓥ꓿ ꓔꓳ ꓣꓷ ꓗꓷ ꓟꓴꓽ ꓗꓪ ꓟꓴꓽ ꓮꓽ ꓘꓶꓸ ꓡꓴˍ ꓟ ꓕꓲ ꓘꓳꓼ ꓗꓷ ꓬꓰ ꓥ ꓡꓯꓹ ꓐꓳ ꓗꓪ ꓐꓰ ꓣꓳ ꓕꓱ ꓐꓰ ꓡꓳꓸ ꓟꓳˍ꓿ ꓖꓳ ꓗꓪ ꓟꓴꓽ ꓮꓽ ꓘꓶꓸ ꓡꓴ ꓡ ꓟ ꓑꓶꓸ ꓐꓰ ꓬꓲ ꓪꓽ ꓫꓬꓹ ꓔ ꓟ ꓦꓲ ꓮꓽ ꓘꓶꓸ ꓙꓲˍ ꓟ ꓥ ꓦꓲ ꓮꓽ ꓟꓴ ꓟꓴ ꓗꓹ ꓟ ꓥ ꓬꓲ ꓞꓲ ꓝꓸ ꓫꓵꓽ ꓥ ꓮ ꓟꓶ ꓫꓵꓸ ꓫꓬꓹ ꓓꓳ ꓡꓰꓳ ꓫꓵꓽ ꓧꓶꓸ ꓕꓯ ꓧꓶꓸ ꓠꓲꓸ ꓡꓰ ꓫꓬꓹ ꓔꓳ ꓫꓵꓽ ꓮꓽ ꓙꓵ ꓮꓽ ꓘꓶꓸ ꓐꓰ ꓡꓶꓽ ꓬꓰ ꓢꓲ ꓠꓬꓲ ꓞꓳ ꓤ ꓟꓬꓹ ꓔꓲ ꓫꓵˍ ꓟ ꓔꓯ ꓡꓳꓸ ꓟꓴˍ꓿ ꓞꓲ ꓠꓲꓹ ꓡꓲ ꓦ ꓟ 28 ꓠꓬꓲ ꓟꓳꓼ ꓡꓳ 11 ꓙꓵꓹ ꓠꓲ 55 ꓧꓶ ꓕꓽ ꓣꓳ ꓡꓳ ꓟꓲꓽ ꓟꓴꓽ ꓗꓪ ꓟꓴꓽ ꓮꓽ ꓘꓶꓸ ꓕꓲ ꓧꓪꓹ ꓡꓳ꓿ ꓟ-ꓓꓲ-ꓡꓲ ꓟꓴꓽ ꓢꓯꓼ-ꓖꓬꓲ ꓟꓴꓽ ꓥ ꓠꓬ ꓠꓲ-ꓑꓲ-ꓓꓳ ꓟꓴꓽ ꓕꓲ ꓢ ꓟꓴꓽ ꓗꓪ ꓠꓬ ꓟꓴꓽ ꓮꓽ ꓘꓶꓸ ꓡꓳˍ ꓟ ꓗꓪ ꓐꓰ ꓦꓲ ꓮꓽ ꓘꓶꓸ ꓐꓬ ꓡꓰˍ ꓟ ꓞꓳ ꓤ ꓮꓽ ꓘꓶꓸ ꓫꓵˍ ꓟ ꓕꓲ ꓐꓰ ꓑ ꓙꓽˍ ꓡꓳ꓿ ꓖꓳ ꓠꓬꓲ ꓞꓳ ꓤ ꓫꓵꓻ ꓢꓴ ꓠꓬ ꓮꓽ ꓡ 3770 ꓕꓲ ꓐꓰ ꓙꓳˍ ꓐꓷˍ꓿ ꓠꓻ ꓓꓴ ꓡꓰ ꓢꓴ ꓠꓬ ꓮꓽ ꓡ 5020 ꓐꓰ ꓐꓰ ꓑ ꓙꓽˍ ꓥ꓿ ꓥ ꓓꓵꓽ ꓓꓰꓹ ꓗꓪ ꓠꓬ ꓕꓲ ꓐꓰ ꓑ ꓙꓽˍ ꓥ꓿ ꓕꓲ ꓐꓰ ꓡꓳꓸ ꓟꓳˍ ꓥ꓿ ꓖꓳ ꓡꓱ ꓥ ꓟꓲ ꓮ ꓟꓬ ꓣꓱ ꓛꓲ ꓗꓹ ꓟ ꓠꓬ ꓣꓳ ꓠꓬ ꓐꓯ ꓟꓽ ꓐ ꓡ꓿ ꓖꓳ ꓟ ꓠꓯꓸꓼ ꓗꓪ ꓣꓳ ꓡꓲ ꓢꓴ ꓟ ꓕꓲ ꓣꓳ ꓥ ꓟꓲ ꓖꓳ ꓗꓪ ꓚꓬꓼ ꓣꓳ ꓫꓵꓽ ꓡꓲ ꓢꓴ ꓟ ꓖꓳ ꓕꓲ ꓣꓳ ꓠꓬ ꓣꓳ ꓟꓶ ꓚꓲ ꓠꓽ ꓗꓪ ꓔꓬ ꓢꓴ ꓥ꓿ ꓬꓲ ꓠꓬ ꓣꓳ ꓡꓳ ꓟꓲ ꓟꓴꓽ ꓗꓪ ꓟꓳꓻ ꓓꓯ ꓕꓱ ꓡꓱ ꓐꓰ ꓟꓬꓱꓽ ꓔꓯ ꓕꓱ ꓐꓰ ꓬꓰ ꓔꓬ ꓢꓴ ꓕꓲ ꓣꓳ ꓥ ꓐꓷˍ꓿ ꓖꓳ ꓠꓬ ꓬꓲ ꓠꓬ 27 ꓠꓬꓲ ꓖꓳ ꓕꓲ ꓠꓬꓲ ꓕꓯ ꓝꓲ ꓠꓬꓲ ꓟꓶ ꓚꓲ ꓠꓽ ꓗꓪ ꓐꓰ ꓟ-ꓓꓲ-ꓡꓲ ꓗꓪ ꓡ ꓣꓱ ꓫꓵꓽ ꓮ ꓠꓬ ꓛꓲ ꓗꓪ ꓛꓲ ꓶꓼ ꓟꓽ ꓛꓳ ꓐꓷˍ ꓐꓯˍ ꓟ꓿ ꓖꓳ 28 ꓠꓬꓲ ꓕꓽ ꓔꓲ ꓠꓲ ꓟꓴꓽ ꓡꓳ ꓢꓲ ꓖꓳ ꓗꓪ ꓔꓲ ꓕꓱ ꓡꓱ ꓐꓰ ꓫꓵꓻ ꓟ ꓔꓯ ꓕꓱ ꓐꓰ ꓡꓳꓸ ꓟꓳ ꓪ ꓡꓳ ꓥ꓿ ꓠꓬꓲꓸ ꓠꓬꓲ ꓣꓳ ꓡꓳ ꓟꓲ ꓟꓴ ꓢꓴ ꓔꓯ ꓮꓽ ꓘꓶꓸ ꓫꓱꓸ ꓤ ꓓꓴ ꓙꓳˍ꓿ ꓬꓲ ꓪꓴꓸ ꓕꓲ ꓫꓵꓽ COVID-19 ꓐꓯˍ ꓟ ꓠꓻ ꓡ ꓢꓲ ꓠꓬꓲ ꓞꓳ ꓤ ꓮꓽ ꓘꓶꓸ ꓫꓵꓻ ꓗꓴꓷꓼ ꓗꓪ ꓐꓰ ꓬꓲꓻ ꓙ ꓟꓽ ꓐ ꓡ ꓥ꓿ ꓮꓳ-ꓢꓲ-ꓙꓲ ꓥ ꓟꓲ ꓠꓻ ꓢꓴ ꓐꓰ ꓟꓽ ꓡꓳ ꓠꓻ ꓗꓪ ꓛꓲ ꓓꓰꓽ ꓗꓷ ꓣꓳ ꓫꓵꓽ ꓥ꓿ ꓗꓴꓷꓼ ꓗꓪ ꓐꓰ ꓟꓽ ꓬꓲꓻ ꓙ ꓡ ꓟ ꓗꓪ ꓐꓰ ꓝꓮꓲ ꓕꓲ ꓫꓵꓽ ꓠꓬ ꓮ ꓡꓲ ꓥ ꓗꓴꓷꓼ ꓙꓵꓽ ꓪ ꓟ ꓔꓯ ꓟꓯꓼ ꓒ ꓗꓪ ꓐꓰ ꓦꓶꓻ ꓔꓯꓹ ꓬꓲꓼ ꓙꓰ ꓥ꓿ ꓖꓳ ꓗꓪ ꓥ ꓟꓲ ꓞꓳ ꓤ ꓮꓽ ꓘꓶꓸ ꓫꓵꓻ ꓗꓸ ꓠꓯꓸ ꓠꓬ ꓬꓲꓻ ꓙꓬ ꓙꓵꓽ ꓡ ꓡꓰ꓿ ꓬꓲꓻ ꓙꓬ ꓙꓵꓽ ꓡ ꓕꓯ ꓥ ꓟꓲ ꓮ ꓡꓲ ꓥ ꓞꓳ ꓤ ꓮꓽ ꓘꓶꓸ ꓫꓵꓻ ꓥ꓿ ꓦꓲ ꓐꓴ ꓬꓰ ꓢꓴ ꓐꓴ ꓡꓰ ꓖꓴ ꓙꓴ ꓐꓬ ꓡꓰ ꓢꓴ ꓐꓬ ꓡꓰ ꓮꓽ ꓟꓬꓹ ꓫꓵꓽ ꓕꓲ ꓐꓰ ꓗꓷ ꓡꓰˍ ꓡꓳ꓿ ꓞꓲ ꓠꓲꓹ ꓠꓽ ꓠꓲ ꓮ ꓡꓲ ꓥ ꓮꓽ ꓫꓵ ꓡꓲ ꓦ ꓘꓴꓽ ꓟꓲ ꓡꓴ ꓡ ꓕꓲ ꓫꓵꓽ ꓗꓸ ꓠꓯꓸ ꓕꓲ ꓫꓵꓽ ꓕꓲ ꓐꓰ ꓔꓳꓹ ꓜꓳꓽ ꓪ ꓔꓬ ꓟ ꓔꓯ ꓡꓳ ꓟ ꓫꓸ ꓙꓵ ꓟꓶ ꓙꓲ ꓓꓴ ꓠꓬ ꓖꓳ ꓡꓱ ꓐꓯ ꓥ ꓟꓲ ꓗꓴꓷꓼ ꓗꓪ ꓐꓰ ꓟꓽ ꓬꓲꓻ ꓙꓽ ꓫꓵꓽ ꓥ꓿ ꓠꓲꓸ ꓐꓯꓼ ꓗꓴꓷꓼ ꓗꓪ ꓠꓬ ꓕꓱ ꓡꓱ ꓫꓵꓽ ꓫꓸ ꓙꓵ ꓟꓶ ꓓꓴ ꓓꓴ ꓙꓳˍ ꓕꓯ ꓠꓬ ꓗꓴꓷꓼ ꓗꓪ ꓐꓰ ꓮꓽ ꓘꓶꓸ ꓕꓲ ꓐꓰ ꓬꓲꓻ ꓙꓽˍ ꓡꓳ꓿ ꓮꓽ ꓠꓲꓹ ꓕꓯ ꓣꓳ ꓕꓯ ꓟꓴꓽ ꓗꓪ ꓬꓲꓻ ꓙꓬ ꓮꓽ ꓘꓶꓸ ꓙꓲˍ ꓕꓯ ꓕꓯ ꓗꓪ ꓟ ꓙꓵꓽ ꓢꓴ ꓐꓴ ꓪ ꓔꓲ ꓐꓴ ꓢꓲ ꓒꓽ ꓐꓴ ꓗꓪ ꓐꓰ ꓮꓽ ꓘꓶꓸ ꓬꓲꓻ ꓙꓽ ꓡꓳ ꓐꓰ ꓐꓯˍ ꓟ ꓥ꓿ ꓡꓳ ꓟꓲ ꓟꓴ ꓗꓪ ꓠꓬ ꓖꓳ ꓡꓱ ꓟꓽ ꓥ ꓫꓵꓽ꓿ ꓖꓳ ꓡꓱ ꓐꓯ ꓥ ꓟꓲ ꓠꓬꓲꓸ ꓠꓬꓲ ꓡꓳ ꓟꓲ ꓟꓴ ꓗꓪ ꓫꓸ ꓙꓵ ꓟꓶ ꓙꓵ ꓔꓬ ꓢꓴ ꓖꓳ ꓕꓲ ꓧꓳꓽ ꓔꓯ ꓡꓳꓸ ꓟꓳꓻ ꓢꓴ ꓑ ꓙꓽ ꓢꓴ ꓥ ꓗꓪ ꓐꓰ ꓠꓬ ꓮꓽ ꓘꓶꓸ ꓕꓲ ꓐꓰ ꓬꓲꓻ ꓙꓽ ꓡ ꓟꓽ ꓙꓳˍ ꓐꓷ꓿ ꓖꓳ ꓟ ꓠꓯꓸꓼ ꓗꓪ ꓠꓬꓲꓸ ꓠꓬꓲ ꓣꓳ ꓦ ꓡꓲ ꓢꓴ ꓐꓴ ꓣꓳ ꓡꓲ ꓢꓴ ꓫꓵꓽ ꓐꓴ ꓥ ꓟꓲ ꓕꓲ ꓐꓰ ꓕꓲ ꓐꓰ ꓟꓬꓹ ꓕꓲ ꓐꓰ ꓬꓲꓻ ꓙꓽ ꓪ ꓡꓰ ꓐꓷˍ ꓥ꓿ ꓠꓬꓲꓸ ꓠꓬꓲ ꓣꓳ ꓐꓳ ꓠꓲꓹ ꓘꓴ ꓜꓲ ꓞꓳ ꓥ ꓟꓲ ꓖꓳ ꓟ ꓔꓯ ꓑ ꓙꓽˍ ꓕꓯ ꓖꓳ ꓟ ꓔꓯ ꓢꓯꓸ ꓐꓲ ꓗꓪ ꓐꓰ ꓡꓳꓸ ꓟꓳˍ ꓕꓯ ꓬꓲ ꓪꓽ ꓔꓯ ꓫꓱꓸ ꓤ ꓢꓲ ꓠꓬꓲ ꓠꓴ ꓠꓲꓹ ꓗꓪ ꓐꓰ ꓮꓽ ꓟꓬꓹ ꓕꓲ ꓡꓰ ꓬꓲꓻ ꓙꓽ ꓪ ꓡꓰ ꓐꓰ ꓑ ꓙꓽˍ ꓥ꓿ ꓕꓱ ꓟ ꓠꓬ ꓪꓴ-ꓢ ꓠꓲꓹ ꓡꓶꓽ ꓥ꓿ ꓣꓳ ꓟꓸ ꓟꓲ ꓕꓲ ꓞꓲ ꓲ ꓡꓯ꓿ ꓡꓴꓽ ꓘꓹ ꓕꓳ ꓶ 10 ꓕꓱ ꓟ 25 ꓝꓲꓸ ꓗꓪ ꓐꓰ 30 ꓝꓲꓸ ꓗꓪ ꓮ ꓡꓲ ꓫꓵꓽ ꓙꓳˍ ꓐꓰ ꓐꓯˍ ꓕꓯ ꓠꓬ ꓙꓲˍ ꓟ ꓢ-ꓟ-ꓡꓲ ꓡ ꓞꓳ ꓕꓲ ꓣꓳ ꓙꓽ ꓖꓴ ꓔꓯ ꓡꓳꓸ ꓟꓳˍ ꓟ ꓲ ꓕꓱ ꓥ ꓖꓳ ꓟ ꓠꓬ ꓮꓽ ꓫꓵ ꓫꓵ ꓔ ꓟ ꓐꓴ ꓓꓴ ꓠꓲ ꓡ ꓞꓳ ꓕꓲ ꓣꓳ ꓠꓬ ꓙꓳ ꓙꓲ-ꓡꓲ-ꓘꓳ ꓗꓪ ꓐꓰ ꓙꓱ-ꓣꓴ-ꓢ-ꓡꓱ ꓗꓪ ꓙꓰˍ ꓕꓯ ꓒꓬꓹ ꓜꓽ ꓢꓴ ꓔꓯ ꓔꓳꓹ ꓜꓳꓽˍ꓿ ꓖꓳ ꓢꓲ ꓒꓬꓹ ꓙꓽ ꓢꓴ ꓖꓳ ꓟ ꓠꓲ ꓬꓲ ꓔꓯ ꓟ ꓫꓵ ꓟ ꓢꓯꓸ ꓔꓲꓸ ꓢꓲ ꓠꓬꓲ ꓖꓳ ꓗꓪ ꓡꓳ ꓔꓲ ꓬꓰ꓿ ꓖꓳ ꓕꓯ ꓬꓲ ꓪꓴꓸ ꓕꓲ ꓣꓳ ꓡ ꓢꓴ ꓠꓬ ꓟ ꓥ꓿ ꓔꓲ ꓒ ꓠꓬ ꓬꓲ ꓪꓴꓸ ꓕꓲ ꓣꓳ ꓠꓬ ꓔꓲ ꓒ ꓡ ꓣꓳ꓿ ꓔꓲ ꓒ ꓖꓳ ꓕꓲ ꓣꓳ ꓠꓬ ꓮꓽ ꓢꓳ ꓔꓲ ꓓꓳꓽ ꓞꓹ ꓢꓴ ꓖꓳ ꓕꓲ ꓣꓳ ꓔꓯ ꓟꓳꓻ ꓕꓯ ꓠꓲꓹ ꓞ ꓖꓳ ꓫꓵꓽ ꓗꓪ ꓐꓰ ꓗꓳ ꓙꓰ ꓥ ꓐꓰ ꓐꓯˍ ꓡꓳ꓿ ꓝꓮꓲ ꓡꓲ ꓣꓴ ꓡ ꓞꓳ ꓕꓲ ꓣꓳ ꓡ ꓣꓳ ꓥ꓿ ꓡꓲ ꓣꓴ ꓡ ꓞꓳ ꓖꓳ ꓟ ꓥ ꓟꓲ ꓔꓲ ꓓꓳꓽ ꓦ ꓢꓴ ꓖꓳ ꓟ ꓔꓯ ꓡꓳꓸ ꓟꓳꓻ ꓕꓯ ꓠꓲꓹ ꓞ ꓖꓳ ꓫꓵꓽ ꓗꓪ ꓐꓰ ꓗꓳ ꓙꓰˍ ꓡꓳ ꓐꓯˍ ꓡꓳ꓿ ꓬꓲ ꓟꓶꓽ ꓗꓪ ꓠꓬ ꓢ-ꓟ-ꓡꓲ ꓡ ꓞꓳ ꓕꓲ ꓣꓳ ꓡ ꓡꓳ꓿ ꓢ-ꓟ-ꓡꓲ ꓡ ꓞꓳ ꓖꓳ ꓕꓲ ꓣꓳ ꓠꓬ ꓒꓬꓹ ꓜꓽ ꓢꓴ ꓡꓰ ꓔꓲ ꓓꓳꓽ ꓦ ꓢꓴ ꓖꓳ ꓟ ꓔꓯ ꓡꓳꓸ ꓟꓳꓻ ꓕꓯ ꓟꓳꓻ ꓡꓰ ꓕꓯ ꓠꓲꓹ ꓞ ꓬꓲ ꓔꓯ ꓗꓪ ꓙꓰ ꓢꓲ ꓠꓬꓲ ꓬꓲ ꓠꓻ ꓓꓴ ꓔꓯ ꓫꓱꓹ ꓖꓶ ꓥ꓾ ꓬꓲ ꓠꓻ ꓓꓴ ꓔꓯ ꓧꓶꓹ ꓖꓶ ꓬꓰ ꓢꓲ ꓠꓬꓲ ꓬꓲ ꓔꓯ ꓥ ꓟꓲ ꓬꓲ ꓮꓸ ꓟꓴꓽ ꓗꓪ ꓙꓰ ꓢꓲ ꓠꓬꓲ ꓗꓪ ꓪꓰ ꓤ ꓦꓲ ꓗꓪ ꓧꓳꓽ ꓔꓯꓹ ꓙꓰˍ ꓡꓳ ꓐꓰ ꓐꓯˍ ꓡꓳ꓿ ꓖꓳ ꓡꓱ ꓢꓲ ꓠꓬꓲ ꓖꓳ ꓗꓪ ꓛꓲ ꓕꓯ ꓥ ꓟꓲ ꓪꓰ ꓤ ꓢꓲ ꓒꓽ ꓔꓯ ꓥ ꓒꓴ ꓖꓶ ꓢꓲ ꓠꓬꓲ ꓮ ꓡꓲ ꓐꓯˍ ꓐꓯ ꓕꓯ ꓠꓬ ꓠꓴ ꓬꓲ ꓔꓯ ꓠꓬꓲ ꓙ꓾ ꓬꓲ ꓔꓯ ꓡꓳꓸ ꓙ ꓥ꓾ ꓬꓲ ꓠꓻ ꓓꓴ ꓕꓱ ꓟ ꓟꓽ ꓓ ꓡꓰ ꓟꓽ ꓢ ꓬꓲ ꓙ ꓐꓯ ꓫꓵꓽ ꓥ꓿ ꓖꓳ ꓡꓱ ꓢꓲ ꓠꓬꓲ ꓥꓪ ꓡꓰ ꓖꓶ ꓔꓲ ꓟ ꓒꓴ ꓕꓱ ꓟ ꓕꓯꓽ ꓢꓲ ꓖꓴ ꓡꓰ ꓐꓯ ꓥ ꓟꓲ ꓥꓪ ꓬꓲꓼ ꓡ ꓕꓯ ꓠꓴ ꓔꓯ ꓡꓲꓸ ꓖꓶˍ ꓥꓳ꓿ ꓕꓱ ꓟ ꓔꓯ ꓡꓳꓸ ꓠꓬꓹ ꓕꓯ ꓠꓬꓲꓸ ꓠꓬꓲ ꓫꓱꓸ ꓤ ꓟ ꓟꓬꓱꓽ ꓬꓰˍ ꓟ ꓥ ꓢꓴ ꓔꓯ ꓬꓰ ꓙˍ ꓟ ꓕꓱ ꓟ ꓠꓬ ꓪꓴ-ꓢ ꓠꓲꓹ ꓡꓶꓽ ꓔꓯ ꓒꓴꓽ ꓫꓱ ꓔꓬ ꓟ ꓥ ꓡꓳ꓿ ꓪꓴ-ꓢ ꓬꓲ ꓠꓲꓹ ꓡꓶꓽ ꓕꓲ ꓫꓵꓽ ꓥ ꓟ ꓔꓯ ꓠꓬꓲꓸ ꓠꓬꓲ ꓐꓯ ꓘꓶꓽ ꓕꓱ ꓟ ꓗꓪ ꓐꓰ ꓡꓳꓸ ꓟꓳˍ ꓡꓳ ꓥ꓿ ꓖꓳ ꓠꓬꓲ ꓕꓱ ꓟ ꓠꓬ ꓥꓪ ꓬꓲ ꓐꓶꓹ ꓔꓳ ꓐꓯ ꓪ ꓫꓬꓼ ꓥ꓿ ꓖꓳ ꓠꓬꓲ ꓐꓯ ꓝꓮꓲ ꓡꓯ ꓮꓽ ꓢꓳ ꓡ ꓢꓲ ꓐꓯ ꓝꓮꓲ ꓡꓯ ꓥ꓿ ꓖꓳ ꓠꓬꓲ ꓐꓯ ꓠꓲꓹ ꓫꓵˍ ꓟ ꓠꓬ ꓟꓴꓽ ꓮꓸ ꓠꓬꓲ ꓗꓪ ꓛꓲ ꓡꓳ ꓡ ꓥ ꓟꓲ ꓕꓶꓻ ꓞꓹ ꓐ ꓡ ꓟ ꓖꓳ ꓟ ꓔꓯ ꓐꓯ ꓠꓲꓹ ꓫꓵˍ ꓟ ꓥ꓿ ꓥ ꓝꓮꓲ ꓕꓲ ꓫꓵꓽ ꓮ ꓔꓳ ꓮ ꓔꓳ ꓮ ꓠꓬ ꓛꓴ ꓥ ꓟꓲ ꓐꓬ ꓡꓰ ꓟꓽ ꓓ ꓟ ꓖꓳ ꓟ ꓔꓯ ꓐꓯ ꓠꓲꓹ ꓫꓵˍ ꓡꓳ꓿ ꓮ ꓔꓳ ꓮ ꓠꓬ ꓛꓴ ꓥ ꓟꓲ ꓐꓬ ꓡꓰ ꓟꓽ ꓓ ꓟ ꓫꓵꓽ ꓥ꓿ ꓫꓵꓻ ꓥꓳ ꓫꓵꓽ ꓥ꓿ ꓫꓵꓻ ꓠꓬ ꓪ ꓛꓴ ꓪ ꓮꓽ ꓗꓸ ꓙꓲ ꓡ ꓥ ꓐꓯˍ ꓡꓳ꓿ ꓠꓬꓲꓸ ꓠꓬꓲ ꓢꓲ ꓒꓽ ꓬꓰ-ꓢꓴ ꓙꓲ-ꓢꓴ ꓠꓬꓲꓽ ꓧꓪꓹ ꓕꓲ ꓧꓪꓹ ꓤ ꓡ ꓢꓲ ꓠꓬꓲ ꓣꓳ ꓔꓯ ꓟꓴꓽ ꓗꓪ ꓗꓪ ꓧꓳꓽ ꓛꓲ ꓬꓰ ꓕꓯ ꓮꓸ ꓫꓵ ꓡꓰ ꓤ ꓠꓬꓲ ꓡ ꓥ ꓐꓯ꓾ ꓣꓳ ꓬꓲꓻ ꓬꓲ ꓗꓷ ꓟ ꓟꓬꓱꓽ ꓮꓽ ꓙꓵ ꓔꓯ ꓮꓸ ꓫꓵ ꓡꓰ ꓤ ꓠꓬꓲ ꓡ ꓐꓯ ꓥ꓿ ꓮꓸ ꓔꓳ ꓗꓪ ꓐꓰ ꓤ ꓠꓬꓲ ꓥ ꓐꓯ ꓫꓵ꓿ ꓖꓳ ꓕꓯ ꓕꓶꓻ ꓞꓹ ꓐ ꓡ ꓠꓹ ꓟ ꓥ ꓟꓲ ꓮꓽ ꓘꓶꓸ ꓐꓰ ꓣꓳ ꓚꓬ ꓡꓳ ꓥ꓿ ꓖꓳ ꓠꓬꓲ ꓠꓬꓲꓸ ꓠꓬꓲ ꓥꓪ ꓕꓶꓻ ꓟ ꓐꓯˍ ꓟ ꓕꓲ ꓘꓶꓽ ꓠꓬ ꓟꓲꓽ ꓦꓲ ꓗꓪ ꓐꓰ ꓙꓱꓼ ꓡ ꓥ ꓟꓲ꓾ ꓟꓴꓽ ꓮ ꓠꓬ ꓗꓪ ꓛꓲ ꓡꓳ ꓡ ꓥ ꓟꓲ꓾ ꓮꓸ ꓔꓳ ꓗꓪ ꓐꓰ ꓮ ꓠꓬ ꓛꓳ ꓡ ꓥ ꓟꓲ꓾ ꓐꓬ ꓡꓰ ꓟꓽ ꓓ꓾ ꓐꓬꓱꓽ ꓙꓰ ꓟꓽ ꓓ꓾ ꓕꓶꓻ ꓞꓹ ꓟ ꓡ ꓟ ꓖꓳ ꓟ ꓔꓯ ꓐꓯ ꓠꓲꓹ ꓫꓵ ꓫꓵ ꓝꓮꓲ ꓕꓲ ꓘꓶꓽ ꓤꓰꓽˍ ꓟ ꓥ꓿ ꓤꓰꓽˍ ꓟ ꓐꓯˍ ꓟ ꓠꓬ ꓮꓸ ꓫꓵ ꓔꓯ ꓐꓯˍ ꓡꓳ ꓐꓯ ꓕꓯ ꓠꓬ ꓠꓬꓲꓸ ꓠꓬꓲ ꓣꓳ ꓐꓯ ꓞꓲꓼ ꓕꓲ ꓘꓳ ꓥ꓿ ꓞꓲ ꓗꓴꓽ ꓛꓲ ꓣꓳ ꓖꓪ ꓗꓴ ꓐꓯ ꓞꓲꓼ ꓕꓲ ꓟ ꓧꓽ ꓡꓰ ꓟꓽ ꓧꓽ ꓬꓰ ꓥ꓿ ꓝꓮꓲ ꓠꓬ ꓬꓲ ꓢꓰꓹ ꓔꓯ ꓡꓳꓸ ꓠꓬꓲ ꓥ ꓟꓲ ꓬꓲ ꓢꓰꓹ ꓥ ꓟꓲ ꓮꓽ ꓘꓶꓸ ꓟꓽ ꓧꓳꓽ ꓬꓰ ꓐꓯ ꓥꓪ ꓥ꓿ ꓞꓲ ꓗꓴꓽ ꓛꓲ ꓥ ꓟꓲ ꓖꓳ ꓡꓱ ꓗꓹ ꓟ ꓔꓯ ꓣꓳ ꓡꓰ ꓐꓯ ꓮ ꓡ ꓥꓪ ꓐꓯ ꓞꓲꓼ ꓕꓲ ꓟ ꓮꓽ ꓘꓶꓸ ꓤꓰ ꓫꓵꓽ ꓕꓲ ꓘꓳ ꓐꓷˍ ꓟ ꓟꓽ ꓐꓯ ꓐꓯ ꓥꓳ ꓠꓯ ꓟꓽ ꓥ꓿ ꓤꓰꓽˍ ꓟ ꓐꓯˍ ꓟ ꓠꓬ ꓟꓶ ꓫꓵ ꓫꓵ ꓐꓰ ꓙꓳ ꓞꓹ ꓐ ꓡ ꓟ ꓖꓳ ꓟ ꓔꓯ ꓤꓰꓽˍ ꓟ ꓕꓲ ꓐꓰ ꓐꓯˍ ꓟ ꓥ ꓡꓳ꓿ ꓖꓳ ꓟ ꓑꓳꓸ ꓓꓴ ꓠꓬꓲ ꓥꓪ ꓢꓴ ꓕꓶˍ ꓟ ꓐꓰ ꓤꓰꓽˍ ꓟ ꓟꓽ ꓫꓱꓸ ꓡꓯꓽ ꓘꓳ ꓐꓯˍ ꓟ ꓠꓬ ꓠꓬꓲꓸ ꓠꓬꓲ ꓕꓶˍ ꓟ ꓐꓯˍ ꓟ ꓠꓬ ꓤꓰ ꓘꓴ ꓕꓲ ꓕꓶꓻ ꓞꓳꓹ ꓔ ꓟ ꓖꓳ ꓟ ꓔꓯ ꓗꓴꓸ ꓛꓬ ꓡꓰ ꓓꓰꓽ ꓟꓽ ꓓ꓾ ꓕꓲ ꓛꓬ ꓡꓰ ꓓꓰꓽ ꓟꓽ ꓓ꓾ ꓕꓱ ꓡꓱ ꓡꓱ ꓡꓴ ꓟꓽ ꓓ ꓖꓳ ꓟ ꓔꓯ ꓕꓶˍ ꓟ ꓐꓯ ꓥ꓿ ꓤꓰꓽˍ ꓟ ꓐꓯˍ ꓟ ꓠꓬ ꓟꓶ ꓫꓵ ꓫꓵ ꓙꓳ ꓞꓹ ꓟ ꓖꓳ ꓟ ꓔꓯ ꓐꓯˍ ꓡꓳ꓿ ꓖꓳ ꓠꓬꓲ ꓠꓬꓲꓸ ꓠꓬꓲ ꓥꓪ ꓐꓯ ꓠꓲꓹ ꓫꓵˍ ꓟ ꓠꓬ ꓕꓶˍ ꓟ ꓤꓰꓽˍ ꓟ ꓘꓴ ꓜꓲ ꓞꓳ ꓐꓯˍ ꓟ ꓠꓬ ꓕꓲ ꓟ ꓔꓯ ꓐꓯ ꓠꓲꓹ ꓫꓵ ꓫꓵ ꓥ꓿ ꓖꓳ ꓡꓱ ꓥ ꓠꓬ ꓘꓴ ꓜꓲ ꓞꓳ ꓐꓯˍ ꓟ ꓡꓰ ꓮꓸ ꓫꓵ ꓔꓯ ꓐꓯˍ꓿ ꓠꓬꓲꓸ ꓠꓬꓲ ꓘꓴ ꓜꓲ ꓞꓳ ꓐꓯˍ ꓟ ꓠꓬ ꓣꓳ ꓪꓽ ꓘꓴ ꓔꓬ ꓟ ꓦꓲ ꓕꓲ ꓟ ꓔꓯ ꓐꓯˍ ꓡ꓿ ꓕꓲ ꓟ ꓟꓽ ꓥ ꓠꓲ ꓕꓲ ꓟ ꓠꓬ ꓮꓸ ꓫꓵ ꓥ꓿ ꓪꓴ-ꓢ ꓔꓯ ꓣꓳ ꓪꓴꓸ ꓓꓴ ꓕꓲ ꓔꓶꓸ ꓦꓲ꓾ ꓪꓴ-ꓢ ꓔꓯ ꓣꓳ ꓪꓽ ꓘꓴ ꓔꓶꓸ ꓦꓲ꓾ ꓪꓴ-ꓢ ꓐꓯ ꓘꓶ ꓠ ꓠꓹ ꓔꓶꓸ ꓦꓲ ꓥ꓾ ꓪꓴ-ꓢ ꓐꓰ ꓙꓻ ꓡꓯꓽ ꓘꓳˍ ꓟ ꓦꓲ ꓐꓯ ꓛꓲ ꓡ ꓕꓯ ꓠꓬ ꓢꓸ ꓖꓶ ꓣꓳ ꓟꓳꓽ ꓗꓪ ꓗꓪ ꓙꓰ ꓠꓹ ꓟ ꓐꓰ ꓶ ꓙꓽ ꓖꓶˍ ꓟ ꓦꓲ ꓥ ꓡꓳ꓿ ꓕꓲ ꓖ ꓕꓲ ꓧꓪꓹ ꓣꓳ ꓪꓽ ꓘꓴ ꓦꓲ ꓔꓯ ꓧꓪꓹ ꓕꓽ ꓡꓰ ꓐꓰ ꓧꓪ ꓔꓯ ꓥꓳ ꓐꓯ ꓠꓬ ꓟꓽ ꓢꓷꓸ ꓢꓴ ꓐꓯ ꓥꓪ꓾ ꓟꓽ ꓙꓽ ꓜꓲꓼ ꓢꓴ ꓐꓯ ꓥꓪ ꓥ꓿ ꓔꓯ ꓥꓳ ꓐꓯ ꓠꓬ ꓣꓳ ꓟꓽ ꓢꓷꓸˍ ꓟ ꓟꓴꓽ ꓕꓲ ꓖ ꓖ ꓛꓲ ꓔꓯ ꓪꓽ ꓘꓴ ꓦꓲ ꓔꓯ ꓧꓪꓹ ꓕꓯ ꓐꓳ ꓠꓬꓲ ꓪꓽ ꓘꓴ ꓦꓲ ꓔꓯ ꓧꓪꓹ ꓥ ꓐꓯ ꓡꓯ꓿ ꓐꓳ ꓠꓬꓲ ꓘꓴ ꓜꓲ ꓞꓳ ꓟ ꓡꓰ ꓘꓪ ꓡ ꓐꓯ ꓢꓴ ꓕꓲ ꓐꓰ ꓙꓳˍ ꓠꓯ ꓥ꓿ ꓐꓳ ꓠꓬꓲ ꓘꓴ ꓜꓲ ꓞꓳ ꓮ ꓘꓪ ꓡ ꓐꓯ ꓡ ꓟ ꓔꓯ ꓟꓳꓸ ꓐꓯ ꓠꓽ ꓟꓳꓸ ꓖꓴ ꓟꓽ ꓓ ꓐꓴˍ ꓥ꓿ ꓗꓳꓸ ꓛꓬ ꓡꓰ ꓠꓬ꓾ ꓗꓳꓸ ꓛꓬ ꓡꓰ ꓠꓬ꓾ ꓗꓳꓸ ꓛꓬ ꓡꓰ ꓠꓬ꓾ ꓗꓳꓸ ꓛꓬ ꓡꓰ ꓠꓬ ꓪ ꓫꓵ꓿ ꓖꓳ ꓡꓱ ꓠꓬꓲ ꓘꓴ ꓜꓲ ꓞꓳ ꓐꓯˍ ꓟ ꓮꓸ ꓫꓵ ꓔꓯ ꓐꓯˍ ꓐꓯ ꓕꓽ ꓣꓳ ꓘꓴ ꓜꓲ ꓞꓳ ꓐꓯˍ ꓟ ꓕꓳ ꓞꓳ ꓢ ꓞꓳ ꓡꓳ ꓟ ꓥ꓿ ꓘꓴ ꓕꓲ ꓞꓳ꓾ ꓜꓲꓼ ꓕꓲ ꓞꓳ꓾ ꓞꓳ ꓕꓲ ꓞꓳ ꓡꓳ ꓟ ꓫꓵ꓿ ꓘꓴ ꓐꓯˍ ꓟ ꓮꓸ ꓫꓵ ꓔꓯ ꓐꓯˍ ꓪꓴ-ꓢ ꓡꓰ ꓘꓴ ꓔ ꓢꓴ ꓐꓯˍ ꓟ ꓥ ꓡꓳ꓿ ꓜꓲꓼ ꓐꓯˍ ꓟ ꓠꓬ ꓜꓲꓼ ꓡꓯꓽ ꓘꓳˍ ꓟ꓾ ꓞꓳ ꓐꓯˍ ꓟ ꓠꓬ ꓠꓬꓲꓸ ꓠꓬꓲ ꓞꓳ ꓤ ꓔꓯ ꓐꓯ ꓫꓵ꓿ ꓖꓳ ꓠꓬꓲ ꓕꓱ ꓟ ꓔꓯ ꓬꓲ ꓢꓶꓽ ꓒꓶ ꓗꓷ ꓕꓯ ꓠꓬ ꓘꓴ ꓜꓲ ꓞꓳ ꓐꓯˍ ꓟ ꓠꓬ ꓪꓴ-ꓢ ꓡꓰ ꓘꓴ ꓔ ꓢꓴ ꓜꓲꓼ ꓡꓯꓽ ꓘꓳˍ ꓟ ꓞꓳ ꓤ ꓕꓱ ꓡꓱ ꓥ ꓡꓳ꓿ ꓖꓳ ꓡꓱ ꓠꓬꓲ ꓣꓳ ꓘꓴ ꓜꓲ ꓞꓳ ꓐꓯˍ ꓟ ꓮꓸ ꓫꓵ ꓔꓯ ꓢꓷꓸ ꓡꓰꓳ ꓟ ꓥ꓿ ꓘꓴ ꓜꓲ ꓞꓳ ꓐꓯˍ ꓟ ꓠꓬ ꓠꓬꓲꓸ ꓠꓬꓲ ꓣꓳ ꓕꓱ ꓗꓪ ꓜꓲꓼ ꓞꓹ ꓢꓴ ꓣꓳ ꓙꓵꓻ ꓢꓲ ꓔꓯ ꓐꓯ ꓫꓵ꓿ ꓐꓳ ꓠꓲꓹ ꓘꓴ ꓜꓲ ꓞꓳ ꓮ ꓡꓲ ꓟ ꓥ ꓐꓯ ꓕꓯ ꓠꓬ ꓐꓳ ꓠꓲꓹ ꓘꓴ ꓜꓲ ꓞꓳ ꓗꓪ ꓔ ꓞꓹ ꓢꓴ ꓣꓳ ꓮꓽ ꓙꓵ ꓠꓬ ꓘꓴ ꓜꓲ ꓞꓳ ꓥ ꓡꓳ꓿ ꓖꓳ ꓡꓱ ꓠꓬꓲ ꓘꓴ ꓜꓲ ꓞꓳ ꓬꓲ ꓢꓲ ꓒꓽ ꓠꓬ ꓮꓽ ꓟ ꓥ ꓡꓳ ꓥ꓿ ꓘꓴ ꓜꓲ ꓞꓳ ꓐꓯˍ ꓟ ꓣꓳ ꓢꓷꓸ ꓡꓰꓳ ꓥ꓿ ꓖꓳ ꓡꓱ ꓥ ꓠꓬ ꓘꓴ ꓜꓲ ꓞꓳ ꓬꓲ ꓢꓲ ꓒꓽ ꓡꓰ ꓮꓽ ꓟ ꓥ꓿ ꓘꓴ ꓜꓲ ꓞꓳ ꓟꓸ ꓒ ꓠꓬ ꓣꓳ ꓟꓸ ꓒ ꓒꓲ ꓡꓰ ꓟ ꓥ꓿ ꓘꓴ ꓜꓲ ꓞꓳ ꓬꓲ ꓢꓲ ꓒꓽ ꓐꓯ ꓥ ꓥ ꓟꓽ ꓥ ꓠꓲ ꓧꓳꓹ ꓪꓴꓸ ꓟꓴ ꓢꓴ ꓐꓴ ꓥ꓾ ꓔꓱ ꓗꓪ ꓟꓲꓽ ꓙ ꓢꓴ ꓐꓴ ꓥ꓾ ꓟꓽ ꓥ ꓠꓲ ꓘꓴ ꓜꓲ ꓞꓳ ꓬꓲ ꓢꓲ ꓒꓽ ꓠꓽ ꓥ ꓠꓬ ꓔꓯ ꓗꓪ ꓔꓬ ꓟ ꓣꓳ ꓟꓸ ꓒ ꓟꓳꓽ ꓐꓴ ꓟꓸ ꓟ ꓟꓳꓽ ꓐꓴ ꓥ꓾ ꓟꓽ ꓥ ꓠꓲ ꓟꓽ ꓥ꓿ ꓣꓳ ꓟꓸ ꓒ ꓟꓳꓽ ꓐꓴ ꓟꓸ ꓟ ꓐꓴ ꓠꓬ ꓠꓬꓲꓸ ꓠꓬꓲ ꓪꓽ ꓘꓴ ꓦꓲ ꓪꓴꓽ ꓐꓰ ꓪꓽ ꓘꓴ ꓦꓲ ꓕꓲ ꓟ ꓠꓽ ꓠꓲ ꓬꓲ ꓪꓽ ꓐꓴ ꓬꓲ ꓪꓽ ꓠꓲ ꓧꓪ ꓔ ꓬꓲ ꓪꓽ ꓠꓲ ꓫꓬꓹ ꓔ ꓠꓲ ꓪꓽ ꓘꓴ ꓦꓲ ꓠꓬ ꓕꓲ ꓟ ꓠꓬ ꓬꓲ ꓪꓽ ꓔꓯ ꓥ ꓐꓯ ꓓꓻ ꓐꓯ ꓙꓰ ꓥꓳ ꓥ꓿ ꓖꓳ ꓡꓱ ꓐꓯ ꓟꓲ ꓘꓴ ꓜꓲ ꓞꓳ ꓠꓬ ꓟꓽ ꓥ ꓠꓲ ꓘꓴ ꓜꓲ ꓞꓳ ꓬꓲ ꓢꓲ ꓒꓽ ꓠꓬ ꓮꓽ ꓟ ꓥ ꓡꓳ ꓐꓰ ꓐꓯ ꓕꓯ ꓣꓳ ꓟ-ꓕꓲ-ꓕꓳ 16 ꓕꓲ ꓟ 18 ꓝꓲ ꓗꓪ ꓡꓳꓸ ꓠꓬꓲ ꓡꓯ꓿ ꓥꓪ ꓠꓴ ꓔꓯ ꓐꓯ ꓖꓶ ꓠꓬꓲ ꓠꓴ ꓠꓽ ꓒꓬꓱ ꓕꓲ ꓥ ꓡꓳ꓿ ꓡꓳ ꓓꓱ ꓕꓱ ꓟ ꓕꓯꓽ ꓢꓲ ꓗꓪ ꓥꓪ ꓘꓴ ꓜꓲ ꓞꓳ ꓥꓪ ꓔꓶ ꓔ ꓬꓰ ꓥꓳ꓿ ꓫꓵꓻ ꓓꓴ ꓬꓲ ꓪꓽ ꓠꓬꓲˍ ꓟ ꓡꓰ ꓥꓪ ꓘꓴ ꓜꓲ ꓞꓳ ꓔꓯ ꓟꓽ ꓧꓪ ꓡꓰ꓿ ꓘꓴ ꓜꓲ ꓞꓳ ꓬꓲ ꓢꓲ ꓒꓽ ꓟ ꓥ ꓐꓯ꓾ ꓢꓲ ꓒꓽ ꓬꓰ-ꓢꓴ ꓙꓲ-ꓢꓴ ꓥ ꓡꓳ꓿ ꓥ ꓖꓳ ꓠꓬꓲ ꓟꓸ ꓟꓲ ꓕꓱ ꓗꓪ ꓡꓳꓸ ꓠꓬꓲ ꓕꓯ ꓬꓲ ꓪꓴꓸ ꓕꓲ ꓘꓶꓽ ꓡꓰ ꓐꓯ ꓡ ꓐꓯ ꓠꓬ ꓡꓳ ꓓꓱ ꓕꓱ ꓟ ꓕꓯꓽ ꓢꓲ ꓗꓪ ꓥꓪ ꓘꓴ ꓜꓲ ꓞꓳ ꓔꓯ ꓥꓪ ꓔꓶ ꓔ ꓬꓰ ꓥꓳ ꓙꓳ꓿ ꓡꓳ ꓓꓱ ꓐꓯˍ ꓟ ꓬꓲ ꓢꓶꓽ ꓫꓵꓽ ꓥ꓾ ꓕꓶˍ ꓟ ꓤꓰˍ ꓟ ꓐꓬ ꓡꓰ ꓟꓽ ꓓ ꓟ ꓐꓯ ꓫꓵꓽ ꓥ ꓡꓳ꓿ ꓟ-ꓕꓲ-ꓕꓳ 7 ꓕꓱ ꓟ 24 ꓝꓲꓸ ꓗꓪ ꓐꓰ 27 ꓝꓲꓸ ꓗꓪ ꓛꓲ ꓠꓬ ꓮ ꓡꓲ ꓫꓵꓽ ꓡꓳꓸ ꓟꓳˍ ꓐꓯ ꓕꓯ ꓦꓲ ꓫꓬꓹ ꓢꓴ ꓠꓬꓲꓽ ꓫꓵꓽ ꓟ ꓔꓯ ꓥꓳꓽ ꓔꓯ ꓡꓳꓸ ꓟꓳˍ ꓡꓳ꓿ ꓖꓳ ꓗꓪ ꓕꓲ ꓫꓵꓽ ꓟ ꓠꓬ ꓡꓳ ꓓꓰ ꓕꓯꓽ ꓢꓲ ꓗꓪ ꓦꓲ ꓫꓬꓹ ꓙꓳ꓿ ꓕꓲ ꓫꓵꓽ ꓟ ꓠꓽ ꓠꓲ ꓧꓶꓽ ꓛꓲ ꓕꓯꓽ ꓢꓲ ꓗꓪ ꓦꓲ ꓫꓬꓹ ꓙꓳ꓿ ꓖꓳ ꓡꓱ ꓢꓲ ꓠꓬꓲ ꓟꓶꓽ ꓦ ꓦ ꓡ ꓢꓲ ꓠꓬꓲ ꓬꓲꓻ ꓙꓬ ꓙꓵꓽ ꓡ ꓟꓲꓽ ꓦꓲ ꓙꓵꓽ ꓡ ꓢꓲ ꓠꓬꓲ ꓦꓲ ꓖꓳ ꓟ ꓡꓯꓸ ꓓꓶꓽ ꓡ ꓕꓽ ꓠꓽ ꓠꓲ ꓡꓳ ꓓꓰ ꓕꓯꓽ ꓢꓲ ꓗꓪ ꓫꓬꓹ ꓔ ꓟ ꓦꓲ ꓠꓬ ꓟꓽ ꓐꓲꓽ ꓬꓲ ꓙꓳ꓿ ꓧꓶꓽ ꓛꓲ ꓕꓯꓽ ꓢꓲ ꓗꓪ ꓫꓬꓹ ꓔ ꓟ ꓦꓲ ꓠꓬ ꓐꓲꓽ ꓬꓰ ꓙꓳ꓿ ꓠꓬꓲꓸ ꓠꓬꓲ ꓢꓲ ꓒꓽ ꓬꓰ-ꓢꓴ ꓙꓲ-ꓢꓴ ꓡꓰ ꓡꓳ ꓓꓰ ꓕꓯꓽ ꓢꓲ ꓗꓪ ꓬꓲ ꓘꓴ ꓜꓲ ꓞꓳ ꓔꓯ ꓔꓶ ꓔ ꓟ ꓔꓶ ꓔ ꓬꓰ ꓥꓳ ꓐꓯˍ ꓟ ꓕꓱ ꓟ ꓠꓬ ꓢꓲ ꓒꓽ ꓬꓰ-ꓢꓴ ꓢꓲ ꓔꓶ ꓔ ꓟ ꓘꓴ ꓜꓲ ꓞꓳ ꓠꓬ ꓕꓶˍ ꓟ ꓥ ꓡꓳ꓾ ꓤꓲˍ ꓟ ꓥ ꓡꓳ꓾ ꓐꓬ ꓡꓰ ꓟꓽ ꓓ ꓟ ꓘꓴ ꓜꓲ ꓞꓳ ꓥ ꓡꓳ ꓐꓯˍ ꓟ ꓬꓲ ꓬꓲ ꓢꓶ ꓥ ꓡꓳ꓿ ꓝꓮꓲ ꓕꓲ ꓘꓶꓽ ꓮ ꓡꓲ ꓐꓰ ꓡꓳꓸ ꓟ ꓫꓵꓻ ꓓꓴꓽ ꓬꓲ ꓪꓽ ꓠꓬꓲˍ ꓟ ꓡꓰ ꓥꓪ ꓘꓴ ꓜꓲ ꓞꓳ ꓔꓯ ꓟꓽ ꓧꓪꓸ ꓡꓰ ꓙꓳ꓿ ꓧꓪꓸ ꓡꓰ ꓟꓽ ꓓ꓿ ꓫꓵꓻ ꓓꓴꓽ ꓬꓲ ꓪꓽ ꓠꓬꓲˍ ꓟ ꓐꓯˍ ꓟ ꓠꓬ ꓠꓲꓽ ꓪ ꓔꓲ ꓬꓲ ꓪꓽ ꓠꓬꓲˍ ꓟ ꓗꓪ ꓐꓰ ꓥ ꓟꓲ ꓠꓬꓲꓸ ꓠꓬꓲ ꓢꓲ ꓒꓽ ꓬꓰ-ꓢꓴ ꓙꓲ-ꓢꓴ ꓬꓲ ꓘꓴ ꓜꓲ ꓞꓳ ꓔꓯ ꓧꓪꓸ ꓡꓰ ꓟꓽ ꓓ ꓐꓰ ꓐꓯˍ ꓟ ꓥ ꓡꓳ꓿ ꓖꓳ ꓠꓬꓲ ꓘꓴ ꓜꓲ ꓞꓳ ꓐꓯˍ ꓟ ꓠꓬ ꓠꓬꓲꓸ ꓠꓬꓲ ꓣꓳ ꓢꓲ ꓒꓽ ꓬꓰ-ꓢꓴ ꓙꓲ-ꓢꓴ ꓔꓯ ꓐꓯˍ ꓟ ꓥ ꓡꓳ꓿ ꓝꓮꓲ ꓕꓲ ꓞꓲꓼ ꓬꓲ ꓡꓯ 1 ꓘꓳ-ꓡꓲ-ꓕꓴ ꓕꓳ 3 ꓕꓲ ꓟ 11 ꓝꓲꓸ ꓗꓪ ꓜꓶꓻ ꓓꓴ ꓡꓰˍ ꓟ ꓦꓲ ꓚꓰ ꓖꓳ ꓟ ꓟꓽ ꓥ ꓠꓬ ꓖꓳ ꓟ ꓡꓰ ꓐꓰ ꓠꓲꓸ ꓐꓯꓼ ꓦꓲ ꓚꓰ ꓜꓶꓻ ꓐ ꓡ ꓢꓴ ꓟꓽ ꓙꓳ꓿ ꓦꓲ ꓚꓰ ꓖꓳ ꓟ ꓠꓬ ꓢꓲ ꓒꓽ ꓙꓲ-ꓢꓴ ꓥ ꓡꓳ꓿ ꓠꓬꓲꓸ ꓠꓬꓲ ꓘꓴ ꓜꓲ ꓞꓳ ꓔꓯ ꓜꓶꓻ ꓢꓴ ꓠꓬ ꓢꓲ ꓒꓽ ꓬꓰ-ꓢꓴ ꓙꓲ-ꓢꓴ ꓬꓲ ꓚꓲ ꓛꓬ ꓥ ꓡꓳ꓿ ꓢꓲ ꓒꓽ ꓬꓰ-ꓢꓴ ꓙꓲ-ꓢꓴ ꓡꓰ ꓜꓶꓻ ꓐ ꓡ ꓟ ꓠꓲꓸ ꓐꓯꓼ ꓜꓶꓻ ꓐ ꓖꓳ ꓟ ꓡꓰ ꓐꓰ ꓠꓲꓸ ꓐꓯꓼ ꓜꓶꓻ ꓐ ꓡ ꓢꓴ ꓟꓽ ꓙꓳ ꓐꓯ ꓫꓵ꓿ ꓝꓮꓲ ꓠꓬ ꓦꓲ ꓚꓰ ꓖꓳ ꓟ ꓥ ꓟꓲ ꓬꓲ ꓚꓲ ꓛꓬ ꓥ ꓡꓳ ꓕꓲ ꓐꓯ ꓔ ꓡꓳ꓿ ꓖꓳ ꓟ ꓑꓳꓸ ꓓꓴ ꓠꓬꓲꓸ ꓠꓬꓲ ꓟꓸ ꓟꓲ ꓝꓲ ꓕꓲ ꓟ ꓔꓯ ꓡꓳꓸ ꓗꓷ ꓠꓬꓲ ꓕꓯ ꓘꓴ ꓜꓲ ꓞꓳ ꓠꓬ ꓣꓳ ꓢꓲ ꓒꓽ ꓬꓰ-ꓢꓴ ꓙꓲ-ꓢꓴ ꓔꓯ ꓟ ꓥ ꓟ ꓔꓯ ꓡꓳꓸ ꓟꓳˍ ꓡꓳ꓿ ꓠꓬꓲꓸ ꓠꓬꓲ ꓕꓲ ꓐꓰ ꓘꓴ ꓜꓲ ꓞꓳ ꓗꓪ ꓥ ꓢꓲ ꓒꓽ ꓬꓰ-ꓢꓴ ꓙꓲ-ꓢꓴ ꓔꓯ ꓬꓲ ꓢꓲ ꓒꓽ ꓟꓽ ꓬꓰ ꓝꓲ ꓝꓲ ꓣꓳ ꓚꓲ ꓛꓬ ꓠꓲꓹ ꓡꓶꓽ ꓗꓪ ꓐꓰ ꓘꓴ ꓜꓲ ꓞꓳ ꓬꓲ ꓢꓲ ꓒꓽ ꓬꓲ ꓔꓬ ꓢꓴ ꓙꓳˍ ꓡꓳ꓿ ꓘꓴ ꓜꓲ ꓞꓳ ꓗꓪ ꓟ ꓟꓲꓽ ꓡꓳꓸ ꓟꓸ ꓒ ꓐꓴ ꓗꓪ ꓐꓰ ꓕꓲ ꓣꓳ ꓗꓪ ꓐꓰ ꓥ ꓠꓬ ꓘꓴ ꓜꓲ ꓞꓳ ꓗꓪ ꓟ ꓟꓲꓽ ꓙ ꓢꓴ ꓐꓴ ꓕꓲ ꓣꓳ ꓗꓪ ꓐꓰ ꓥ ꓠꓬ ꓘꓴ ꓜꓲ ꓞꓳ ꓗꓪ ꓔꓬ ꓟ ꓒꓴ ꓙꓳ ꓢꓴ ꓕꓲ ꓣꓳ ꓗꓪ ꓐꓰ ꓘꓴ ꓜꓲ ꓞꓳ ꓔꓯ ꓬꓲ ꓢꓲ ꓒꓽ ꓬꓲ ꓔꓬ ꓢꓴ ꓙꓳˍ ꓡꓳ꓿ ꓣꓳ ꓚꓲ ꓛꓬ ꓗꓪ ꓐꓰ ꓬꓲ ꓢꓲ ꓒꓽ ꓬꓲ ꓔꓬ ꓐꓯ ꓠꓬ ꓕꓱ ꓟ ꓠꓬ ꓣꓳ ꓧꓪ ꓠꓲꓹ ꓡꓶꓽ ꓗꓪ ꓐꓰ ꓬꓲ ꓔꓬ ꓟ ꓑꓶꓸ ꓓꓴ ꓘꓴ ꓜꓲ ꓞꓳ ꓠꓬ ꓕꓶˍ ꓟ ꓤꓲˍ ꓟ ꓘꓴ ꓜꓲ ꓞꓳ ꓒꓬꓱꓼ ꓡ ꓟ ꓔ꓿ ꓥꓪ ꓕꓲ ꓣꓳ ꓡꓳꓸ ꓟꓳˍ ꓥ ꓘꓴ ꓜꓲ ꓞꓳ ꓕꓲ ꓟ ꓗꓪ ꓬꓲ ꓠꓬ ꓒꓴ ꓮꓽ ꓘꓶꓸ ꓙꓳ ꓫꓵꓽ꓿ ꓖꓳ ꓢꓲ ꓘꓴ ꓜꓲ ꓞꓳ ꓖꓳ ꓟ ꓗꓪ ꓥ ꓬꓲ ꓟꓽ ꓚꓬꓼ ꓠꓬ ꓮꓸ ꓫꓵ ꓡꓰ ꓬꓲ ꓟꓽ ꓓ꓿ ꓟꓸ ꓒ ꓡꓯꓸ ꓥ ꓟꓲ ꓬꓲ ꓠꓲ ꓬꓰ ꓕꓱ ꓟ ꓬꓰ ꓕꓱ ꓟ ꓚ ꓐꓯ ꓕꓽ ꓢꓲ ꓠꓲ ꓬꓲ ꓚ ꓓꓳ ꓫꓵꓽ꓿ ꓝꓮꓲ ꓠꓬ ꓘꓴ ꓜꓲ ꓞꓳ ꓗꓪ ꓟꓲꓽ ꓙ ꓢꓴ ꓐꓴ ꓙꓳ ꓥ꓿ ꓘꓴ ꓜꓲ ꓞꓳ ꓐꓴ ꓟꓲꓽ ꓙ ꓢꓴ ꓐꓴ ꓟꓸ ꓒ ꓐꓴ ꓗꓪ ꓐꓰ ꓮꓽ ꓘꓶꓸ ꓪꓴꓽ ꓧꓶ ꓪꓴꓽ ꓡꓰ ꓬꓲ ꓠꓬꓲ ꓖꓳꓽ ꓠꓬ ꓬꓲ ꓙꓵꓹ ꓖꓴ ꓢꓲ ꓖꓪ ꓜꓰ ꓞꓷꓹ ꓔ ꓥ ꓟꓲ ꓬꓲ ꓡꓰ ꓟꓽ ꓓ ꓐꓯ ꓕꓽ ꓟꓽ ꓓ꓿ ꓕꓱ ꓡꓱ ꓫꓵꓽ ꓥꓪ ꓡꓳꓸ ꓟꓳ꓿ ꓖꓳ ꓠꓬꓲ ꓕꓱ ꓡꓱ ꓫꓵꓽ ꓠꓬ ꓣꓳ ꓕꓯ ꓟ ꓤꓰ ꓟ ꓘꓴ ꓜꓲ ꓞꓳ ꓒꓲ ꓡ ꓟ ꓚꓲ ꓛꓬ ꓠꓲꓹ ꓡꓶꓽ ꓗꓷ ꓣꓳ ꓢꓲ ꓒꓽ ꓬꓰ-ꓢꓴ ꓙꓲ-ꓢꓴ ꓣꓳ ꓟꓯꓼ ꓡꓯꓼ ꓙꓱ ꓔ꓿ ꓖꓳ ꓟ ꓑꓶꓸ ꓓꓴ ꓠꓬꓲ ꓠꓬꓲꓸ ꓠꓬꓲ ꓣꓳ ꓘꓴ ꓜꓲ ꓞꓳ ꓠꓬ ꓢꓲ ꓒꓽ ꓬꓰ-ꓢꓴ ꓙꓲ-ꓢꓴ ꓬꓲ ꓠꓬ ꓬꓲ ꓢꓲ ꓒꓽ ꓥ ꓟ ꓡꓰ ꓐꓰ ꓣꓳ ꓠꓬ ꓢꓲ ꓒꓽ ꓬꓰ-ꓢꓴ ꓙꓲ-ꓢꓴ ꓬꓲ ꓢꓲ ꓒꓽ ꓬꓲ ꓝꓲ ꓢꓲ ꓠꓬꓲ ꓣꓳ ꓢꓯꓸ ꓔꓬ ꓢꓴ ꓬꓲ ꓡꓯ ꓥ꓿ ꓬꓲ-ꓩꓴ-ꓢꓴ ꓕꓳ 1 ꓕꓲ ꓟ 22 ꓝꓲ ꓗꓪ ꓮ ꓡꓲꓳ ꓐꓯ ꓠꓬ ꓪꓴ-ꓢ ꓡꓰ ꓙꓳˍ ꓟ ꓥ ꓕ ꓑꓳꓸ ꓔꓯ ꓙꓲ-ꓢꓴ ꓛꓳ ꓒꓯꓹ ꓠꓯꓸꓼ ꓘꓪ ꓗꓪ ꓗꓷ ꓡꓰ ꓝꓲ ꓢꓲ ꓬꓲ ꓔꓯ ꓠꓬ ꓘꓴ ꓜꓲ ꓞꓳ ꓮꓽ ꓙꓵ ꓟ ꓪꓴꓸ ꓗꓪ ꓪꓴꓸ ꓓꓴ ꓣꓰꓽ ꓠꓹ ꓟ ꓙꓵꓽ ꓪ ꓖꓶ ꓗꓷꓳ꓿ ꓙꓳˍ ꓟ ꓮꓽ ꓙꓵ ꓟ ꓔꓯ ꓙꓲ-ꓢꓴ ꓬꓲ ꓛꓲ ꓒꓯꓹ ꓠꓯꓸꓼ ꓘꓪ ꓗꓪ ꓗꓷ ꓡꓰ ꓝꓲ ꓢꓲ ꓐꓯˍ ꓟ ꓠꓬ ꓙꓳˍ ꓟ ꓮꓽ ꓙꓵ ꓔꓯ ꓙꓽ ꓠꓬ ꓢꓲ ꓒꓽ ꓬꓰ-ꓢꓴ ꓙꓲˍ ꓟ ꓠꓯꓸꓼ ꓘꓪ ꓗꓪ ꓗꓷ ꓡꓰ ꓝꓲ ꓢꓲ ꓠꓬꓲ ꓘꓴ ꓜꓲ ꓞꓳ ꓮꓽ ꓙꓵ ꓟ ꓪꓴꓸ ꓗꓪ ꓪꓴꓸ ꓓꓴ ꓣꓰꓽ ꓢꓴ ꓪꓴꓸ ꓓꓴ ꓣꓰꓽ ꓠꓹ ꓟ ꓙꓵꓽ ꓪ ꓖꓶ ꓗꓷꓳ ꓐꓰ ꓐꓯˍ ꓡꓳ꓿ ꓪꓴꓸ ꓓꓴ ꓣꓰꓽ ꓢꓴ ꓐꓯˍ ꓕꓯ ꓮꓸ ꓫꓵ ꓔꓯ ꓐꓯˍ ꓠꓬꓲꓸ ꓠꓬꓲ ꓗꓴꓷꓼ ꓗꓪ ꓐꓯ ꓡꓯ꓿ ꓪꓴꓸ ꓓꓴ ꓣꓰꓽ ꓢꓴ ꓠꓬ ꓟ ꓥ ꓪ ꓔꓲ ꓐꓴ ꓢꓲꓽ ꓒ ꓐꓴ ꓥꓳ ꓫꓵ꓿ ꓖꓳ ꓠꓬꓲ ꓪ ꓔꓲ ꓐꓴ ꓢꓲꓽ ꓒ ꓐꓴ ꓠꓬ ꓠꓬꓲꓸ ꓠꓬꓲ ꓬꓲ ꓑ ꓫꓬꓼ ꓐꓴ ꓔꓯ ꓮ ꓡꓲ ꓐꓰ ꓬꓰ ꓖꓶˍ꓿ ꓬꓲ ꓑ ꓫꓬꓼ ꓐꓴ ꓔꓯ ꓡꓳꓸ ꓙˍ ꓟ꓾ ꓬꓲ ꓑ ꓫꓬꓼ ꓐꓴ ꓔꓯ ꓬꓰ ꓙˍ ꓟ ꓥ꓿ ꓬꓲ ꓑ ꓫꓬꓼ ꓐꓴ ꓢ ꓢꓸ ꓔꓬ ꓪ ꓠꓹ ꓟ꓾ ꓬꓲ ꓑ ꓫꓬꓼ ꓐꓴ ꓗꓹ ꓛꓲ ꓠꓹ ꓟ꓾ ꓬꓲ ꓑ ꓫꓬꓼ ꓐꓴ ꓠꓲꓹ ꓟ ꓢ ꓠꓹ ꓟ ꓙꓱ ꓮꓽ ꓟꓬꓹ ꓬꓰ ꓖꓴ ꓫꓵ꓿ ꓬꓲ ꓪꓽ ꓠꓬ ꓮ ꓡꓲ ꓥ ꓐꓯ ꓠꓬ ꓬꓲ ꓑ ꓫꓬꓼ ꓐꓴ ꓮ ꓡꓲ ꓥ ꓠꓻ ꓓꓴ ꓥ ꓠꓻ ꓡ ꓕꓯ ꓠꓯ ꓞꓲꓼ ꓫꓸ ꓠꓹ ꓟ ꓐꓰ ꓶ ꓠꓯ ꓞꓲꓼ ꓦꓲ ꓫꓸ ꓖꓶˍ ꓡꓳ꓿ ꓝꓮꓲ ꓠꓬ ꓢꓷꓸ ꓡ ꓗꓴꓸ ꓡ ꓠꓹ ꓟ ꓐꓰ ꓶ ꓢꓷꓸ ꓠꓲꓹ ꓙꓳꓽ ꓦꓲ ꓕꓲ ꓐꓰ ꓫꓬꓹ ꓖꓶˍ ꓡꓳ꓿ ꓥ ꓙꓲ ꓣꓳ ꓓꓴ ꓕꓲ ꓫꓵꓽ ꓫꓵꓽ ꓙꓳˍ ꓕꓯ ꓬꓲ ꓪꓽ ꓗꓪ ꓐꓰ ꓬꓰ ꓙˍ ꓡꓳ꓿ ꓖꓳ ꓠꓬꓲ ꓪꓴꓸ ꓓꓴ ꓣꓱꓽ ꓞꓳ ꓠꓬ ꓠꓬꓲꓸ ꓠꓬꓲ ꓬꓲ ꓪꓽ ꓡꓰ ꓪꓴꓸ ꓓꓴ ꓣꓱꓽ ꓔꓬ ꓟ ꓬꓲ ꓑ ꓫꓬꓼ ꓐꓴ ꓔꓯ ꓠꓬ ꓥ ꓓꓻ ꓙꓽ ꓡꓳꓸ ꓙˍ ꓡꓳ ꓐꓰ ꓐꓯˍ ꓟ ꓥ ꓡꓳ꓿ ꓥ ꓗꓴꓷꓼ ꓕꓲ ꓒꓳꓹ ꓗꓪ ꓐꓯˍ ꓕꓯ ꓖꓳ ꓟ ꓡꓰ ꓐꓰ ꓠꓬꓲꓸ ꓠꓬꓲ ꓣꓳ ꓮꓽ ꓢꓳ ꓲ ꓗꓹ ꓟ ꓟꓸ ꓟꓲ ꓝꓲꓸ ꓠꓯꓸꓼ ꓗꓪ ꓠꓬ ꓢꓲ ꓒꓽ ꓬꓰ-ꓢꓴ ꓙꓲ-ꓢꓴ ꓔꓯ ꓠꓬ ꓘꓴ ꓜꓲ ꓞꓳ ꓮꓽ ꓙꓵ ꓟ ꓗꓪ ꓪꓴꓸ ꓓꓴ ꓣꓱꓽ ꓢꓴ ꓬꓲ ꓠꓹ ꓟ ꓙꓵꓽ ꓪ ꓖꓶ ꓗꓳ ꓐꓰ ꓐꓯˍ ꓡꓳ꓿ ꓖꓳ ꓟ ꓑꓳꓸ ꓓꓴ ꓠꓬꓲ ꓢꓲ ꓒꓽ ꓬꓰ-ꓢꓴ ꓙꓲ-ꓢꓴ ꓬꓲ ꓠꓬ ꓣꓳ ꓔꓯ ꓬꓰ ꓙ ꓢꓴ꓾ ꓣꓳ ꓔꓯ ꓡꓳꓸ ꓙ ꓢꓴ꓾ ꓣꓳ ꓔꓯ ꓔ ꓙ ꓢꓴ ꓥ ꓡꓳ꓿ ꓣꓳ ꓠ ꓡ ꓕꓯ ꓣꓳ ꓔꓯ ꓠ ꓫꓬꓹ ꓖꓶ ꓢꓴ꓾ ꓣꓳ ꓢꓯꓼ ꓐꓽ ꓕꓯ ꓣꓳ ꓔꓯ ꓢꓯꓼ ꓪꓽ ꓖꓶ ꓢꓴ꓾ ꓣꓳ ꓠꓲꓹ ꓟ ꓫꓸ ꓔꓬ ꓕꓯ ꓠꓲꓹ ꓗꓴ ꓟꓬ ꓗꓴ ꓖꓶ ꓢꓴ꓾ ꓣꓳ ꓫꓸ ꓙꓵ ꓟꓶ ꓙꓲ ꓕꓯ ꓣꓳ ꓔꓯ ꓬꓰ ꓙ ꓢꓴ꓾ ꓣꓳ ꓙꓲ ꓣꓳ ꓓꓴ ꓔꓳꓹ ꓜꓳꓽ ꓕꓯ ꓣꓳ ꓔꓯ ꓙꓳ ꓙ ꓢꓴ ꓥ ꓡꓳ꓿ ꓮꓸ ꓫꓵ ꓑꓳꓸ ꓓꓴ ꓥ꓾ ꓢꓲ ꓒꓽ ꓬꓰ-ꓢꓴ ꓙꓲ-ꓢꓴ ꓔꓯ ꓠꓬ ꓘꓴ ꓜꓲ ꓞꓳ ꓮꓽ ꓙꓵ ꓟ ꓗꓪ ꓪꓴꓸ ꓓꓴ ꓣꓱꓽ ꓢꓴ ꓙꓵꓽ ꓪ ꓖꓶ ꓔ ꓟ ꓑꓳꓸ ꓓꓴ꓾ ꓬꓲ ꓠꓬ ꓣꓳ ꓪꓴꓸ ꓓꓴ ꓣꓱꓽ ꓢꓴ ꓥ ꓟ ꓑꓳꓸ ꓓꓴ ꓥꓳ꓿ ꓗꓴꓷꓼ ꓗꓪ ꓟ ꓪꓴꓸ ꓓꓴ ꓣꓱꓽ ꓢꓴ ꓠꓬ ꓑ ꓫꓬꓼ ꓐꓴ ꓔꓯ ꓡꓳꓸ ꓙ ꓬꓰ ꓙ ꓔ ꓙ ꓟ ꓡꓰ ꓐꓰ ꓑ ꓫꓬꓼ ꓐꓴ ꓥ ꓟꓲ ꓮ ꓡꓲ ꓬꓰ ꓠꓽ ꓔ꓿ ꓪꓴꓸ ꓓꓴ ꓣꓱꓽ ꓢꓴ ꓐꓴ ꓐꓯ ꓘꓶ ꓠ ꓠꓹ ꓠ ꓔꓳꓸ ꓫꓵ꓾ ꓪꓴꓸ ꓓꓴ ꓣꓱꓽ ꓢꓴ ꓐꓴ ꓐꓯ ꓘꓶ ꓒꓴꓽ ꓛꓳ ꓠ ꓔꓳꓸ ꓫꓵ ꓥ꓿ ꓖꓳ ꓟ ꓡꓰ ꓐꓰ ꓠꓬꓲꓸ ꓠꓬꓲ ꓣꓳ ꓘꓴ ꓜꓲ ꓞꓳ ꓥ ꓟꓲ ꓣꓳ ꓪꓴꓸ ꓓꓴ ꓣꓱꓽ ꓢꓴ ꓥ ꓟ ꓣꓳ ꓔꓯ ꓮ ꓕꓯ ꓥ ꓟꓲ ꓔ ꓙ ꓡꓳꓸ ꓙ ꓔꓬ ꓟ ꓥ꓿ ꓢꓲ ꓒꓽ ꓬꓰ-ꓢꓴ ꓙꓲ-ꓢꓴ ꓬꓲ ꓐꓯ ꓘꓶ ꓔꓯ ꓠ ꓠꓹ ꓒꓴꓽ ꓛꓳ ꓢꓲ ꓠꓬꓲ ꓢꓯꓸ ꓔꓬ ꓢꓴ ꓬꓰ ꓠ ꓗꓹ ꓡꓳ꓿ ꓝꓮꓲ ꓕꓲ ꓟ ꓬꓲ ꓡ ꓥ꓿ ꓗꓳ-ꓡꓳ-ꓫꓲ ꓕꓳ ꓶ 1 ꓕꓱ ꓟ 18 ꓝꓲ꓾ ꓗꓳ-ꓡꓳ-ꓫꓲ ꓕꓳ ꓶ 1 ꓕꓱ ꓟ 18 ꓝꓲ꓾ ꓬꓲ ꓠꓬ ꓘꓴ ꓜꓲ ꓞꓳ ꓖꓳ ꓓꓱꓽ ꓗꓪ ꓟ ꓪꓴꓸ ꓓꓴ ꓥ ꓡꓳ ꓙꓳ꓿ ꓬꓲ ꓠꓬ ꓐꓯˍ ꓟ ꓢꓲ ꓒꓽ ꓬꓰ-ꓢꓴ ꓙꓲ-ꓢꓴ ꓔꓯ ꓐꓯ ꓫꓵ꓿ ꓬꓲ ꓠꓬ ꓘꓴ ꓜꓲ ꓞꓳ ꓖꓳ ꓓꓱꓽ ꓗꓪ ꓟ ꓪꓴꓸ ꓓꓴ ꓥ ꓡꓳ꓿ ꓪꓴꓸ ꓓꓴ ꓐꓯˍ ꓟ ꓮꓸ ꓫꓵ ꓥ꓿ ꓪꓴꓸ ꓓꓴ ꓐꓯˍ ꓟ ꓠꓬ ꓟꓽ ꓓ ꓟꓳˍ ꓟ ꓠꓬꓲ ꓖꓴ ꓗꓪ ꓙꓳˍ ꓟ ꓥ꓿ ꓮ ꓟꓶ ꓣꓳ ꓞꓳ ꓤ ꓓꓴ ꓠꓬ ꓣꓳ ꓖꓳ ꓓꓱꓽ ꓟꓽ ꓓ꓾ ꓣꓳ ꓞꓳ ꓤ ꓟꓽ ꓓ ꓟꓳˍ ꓟ ꓗꓪ ꓙꓳ ꓫꓵ꓿ ꓦꓲ ꓪꓴꓸ ꓓꓴ ꓠꓬ ꓗꓪ ꓮꓽ ꓟꓴ ꓟꓴ ꓗꓪ ꓙꓳ ꓫꓵ ꓥ꓿ ꓢꓲ ꓜꓲ ꓪꓴꓸ ꓓꓴ ꓥ ꓟꓲ ꓗꓪ ꓮꓽ ꓟꓴ ꓟꓴ ꓔꓯ ꓢꓲ ꓜꓲ ꓪꓴꓸ ꓓꓴ ꓐꓯ ꓫꓵ꓿ ꓖꓳ ꓠꓬꓲ ꓪꓴꓸ ꓓꓴ ꓐꓯˍ ꓟ ꓠꓬ ꓮꓽ ꓟꓴ ꓟꓴ ꓗꓪ ꓔꓬ ꓢꓴ ꓥ꓿ ꓝꓮꓲ ꓪꓴꓸ ꓓꓴ ꓐꓯˍ ꓟ ꓫꓵ ꓥ ꓔꓬ ꓟꓲ ꓙꓬ ꓢꓲ ꓗꓪ ꓔꓬ ꓢꓴ ꓥ ꓐꓯ꓿ ꓣꓳ ꓮ ꓟꓶ ꓢꓯꓸ ꓫꓵ ꓥ ꓔ ꓑꓳꓸ ꓔꓯ ꓪꓴꓸ ꓓꓴ ꓔꓯ ꓓꓴꓽ ꓙꓽ ꓠꓬꓲ ꓕꓲ ꓑꓹ ꓗꓪ ꓮꓸ ꓠꓬꓲ ꓪꓴꓸ ꓓꓴ ꓮ ꓡꓲ ꓗꓪ ꓙꓳˍ꓾ ꓟꓲ ꓙꓬ ꓢꓲ ꓗꓪ ꓙꓳˍ ꓟ ꓥ꓿ ꓡ ꓟ ꓪꓴꓸ ꓓꓴ ꓡꓰ ꓟꓲ ꓙꓬ ꓢꓲ ꓗꓪ ꓙꓳˍ ꓡꓳ ꓥ꓿ ꓓꓴꓽ ꓙꓽ ꓠꓬꓲ ꓥꓪ ꓪꓴꓸ ꓓꓴ ꓡꓰ ꓟꓲ ꓙꓬ ꓢꓲ ꓗꓪ ꓞꓲ ꓥ꓿ ꓣꓳ ꓢꓯꓸ ꓫꓵ ꓥ ꓕ ꓑꓳꓸ ꓔꓯ꓾ ꓢꓯꓸ ꓫꓵ ꓥ ꓕ ꓑꓳꓸ ꓟ ꓪꓴꓸ ꓓꓴ ꓥ ꓟꓲ ꓟꓲ ꓙꓬ ꓢꓲ ꓗꓪ ꓙꓳˍ ꓟ ꓔꓯ ꓕꓲ ꓡꓳ ꓟ꓿ ꓮ ꓟꓶ ꓣꓳ ꓜꓶꓽ ꓔꓯ ꓟ ꓟꓳꓻ ꓓꓴ ꓪꓴꓸ ꓓꓴ ꓥ ꓟꓲ ꓟꓲ ꓙꓬ ꓗꓪ ꓫꓬꓹ ꓡꓳ ꓫꓵ ꓥ꓿ ꓪꓴꓸ ꓓꓴ ꓐꓯˍ ꓟ ꓠꓬ ꓟꓲ ꓙꓬ ꓗꓪ ꓙꓳˍ ꓠ ꓔ ꓟ ꓟꓲꓸ ꓙꓬ ꓗꓪ ꓔꓬ ꓠ ꓔ ꓟ ꓔꓯ ꓕꓲ ꓐꓰ ꓡꓳꓸ ꓟꓳ ꓪ ꓡꓳ꓿ ꓝꓮꓲ ꓕꓲ ꓫꓵꓽ ꓪꓴꓸ ꓓꓴ ꓐꓯˍ ꓟ ꓠꓬ ꓧꓳꓽ ꓖꓶ ꓢꓴ꓾ ꓧꓳꓽ ꓙ ꓢꓴ꓾ ꓖꓳ ꓖꓶ ꓢꓴ ꓥ ꓡꓳꓸ ꓙ ꓢꓴ ꓕꓱ ꓡꓱ ꓥ ꓡꓳ꓿ ꓢꓲ ꓒꓽ ꓬꓰ-ꓢꓴ ꓙꓲ-ꓢꓴ ꓠꓬ ꓣꓳ ꓪꓴꓸ ꓓꓴ ꓥꓳ ꓫꓵꓽ ꓥ꓾ ꓣꓳ ꓪꓴꓸ ꓓꓴ ꓥ ꓐꓰ ꓐꓯ ꓔ ꓡ ꓞꓳ ꓬꓲꓼ ꓗꓹ ꓟ ꓠꓯꓸꓼ ꓗꓪ꓿ ꓖꓳ ꓟ ꓑꓶꓸ ꓓꓴ ꓠꓬꓲ ꓢꓲ ꓒꓽ ꓬꓰ-ꓢꓴ ꓙꓲ-ꓢꓴ ꓠꓬ ꓣꓳ ꓕꓯꓽ ꓢꓲ ꓗꓪ ꓔꓬ ꓢꓲ ꓠꓬꓲ ꓣꓳ ꓔꓯ ꓮ ꓣꓳ ꓡꓳꓸ ꓒ ꓡꓰ ꓐꓰ ꓟꓳꓼ ꓡꓳ ꓢ ꓗꓪ ꓮ ꓕꓯ ꓥ ꓟꓲ ꓡꓳꓸ ꓙ ꓔꓬ ꓢꓴ ꓥ ꓡꓳ꓿ ꓟꓽ ꓗꓹ ꓛꓲ ꓗꓹ ꓛꓲ ꓠꓲ ꓥ ꓟꓳꓼ ꓡꓳ ꓢ ꓗꓪ ꓮ ꓕꓯ ꓥ ꓟꓲ ꓐꓯ ꓔ ꓣꓳ ꓔꓯ ꓡꓳꓸ ꓙ ꓔꓬ ꓥ ꓐꓯ ꓔ ꓗꓹ ꓛꓲ ꓠꓲ ꓝꓮꓲ ꓕꓲ ꓫꓵꓽ ꓠꓬ ꓢꓲ ꓒꓽ ꓬꓰ-ꓢꓴ ꓙꓲ-ꓢꓴ ꓠꓬ ꓣꓳ ꓟꓲꓸ ꓙꓬ ꓢꓴ ꓗꓪ ꓙꓰ ꓢꓲ ꓠꓬꓲ ꓣꓳ ꓔꓯ ꓧꓳꓽ ꓖꓶ ꓔꓬ ꓡꓳ꓿ ꓣꓳ ꓔꓯ ꓧꓳꓽ ꓙ ꓔꓬ ꓡꓳ꓿ ꓣꓳ ꓔꓯ ꓖꓳ ꓖꓶ ꓙ ꓔꓬ ꓡꓳ꓿ ꓣꓳ ꓔꓯ ꓡꓳꓸ ꓙ ꓔꓬ ꓟ ꓥ ꓡꓳ꓿ ꓖꓳ ꓠꓬꓲ ꓢꓲ ꓒꓽ ꓬꓰ-ꓢꓴ ꓙꓲ-ꓢꓴ ꓠꓬ ꓣꓳ ꓪꓴꓸ ꓓꓴ ꓥ ꓟ ꓡꓰ ꓐꓰ ꓣꓳ ꓔꓯ ꓧꓳꓽ ꓖꓶ ꓢꓴ꓾ ꓣꓳ ꓔꓯ ꓖꓳ ꓖꓶ ꓢꓴ꓾ ꓣꓳ ꓔꓯ ꓚꓱꓹ ꓟꓳꓸ ꓖꓶ ꓢꓴ ꓥ ꓡꓳ ꓐꓰ ꓐꓯ ꓟ ꓔꓯ ꓢꓳ ꓪ ꓓꓻ ꓟ ꓥ ꓡꓳ꓿ ꓝꓮꓲ ꓕꓲ ꓟ ꓣꓳ ꓲ ꓡꓯ ꓥ꓿ 1 ꓘꓳ-ꓡꓲ-ꓕꓴ ཏུ 6 ꓕꓱ ꓟ 19 ꓝꓲ ꓗꓪ ꓲ ꓡꓯ꓿ 1 ꓘꓳ-ꓡꓲ-ꓕꓴ ꓔꓴ 6 ꓕꓱ ꓟ 19 ꓝꓲ ꓗꓪ ꓣꓳ ꓠꓬ ꓬꓲ ꓖꓳ ꓓꓱ ꓥ ꓡꓳ꓿ ꓬꓲ ꓐꓯˍ ꓟ ꓟꓽ ꓥ꓾ ꓢꓲ ꓒꓽ ꓬꓰ-ꓢꓴ ꓙꓲ-ꓢꓴ ꓥ ꓡꓳ꓿ ꓢꓲ ꓒꓽ ꓬꓰ-ꓢꓴ ꓙꓲ-ꓢꓴ ꓠꓬ ꓪꓴꓸ ꓓꓴ꓾ ꓣꓳ ꓠꓬ ꓖꓳ ꓓꓱ ꓥꓳ ꓫꓵꓽ꓿ ꓪꓴꓸ ꓓꓴˍ ꓐꓰ ꓖꓳ ꓓꓱ ꓟꓽ ꓠꓳꓽ ꓞꓹ ꓞꓹ ꓢꓯꓸ ꓔꓬ ꓐ ꓡ꓿ ꓢꓯꓸ ꓠꓬꓲ ꓟꓽ ꓐ ꓡ ꓠꓲ ꓠꓬꓲꓸ ꓠꓬꓲ ꓠꓴ ꓪꓴꓸ ꓓꓴ ꓟ ꓕꓲ ꓑꓹ ꓓꓶ ꓢꓲ ꓛꓬ ꓠꓬꓲ ꓥꓪ ꓪꓴꓸ ꓓꓴ ꓟ ꓕꓲ ꓑꓹ ꓓꓶ ꓗꓷ ꓢꓯꓼ꓾ ꓮ ꓑꓹ ꓕꓲ ꓧꓪꓹ ꓠꓬꓲꓽ ꓢꓯꓼ ꓐꓯ ꓢꓲ ꓠꓴ ꓕꓲ ꓑꓹ ꓓꓶ ꓠꓬꓲ ꓢꓯꓸ ꓔꓬ ꓐ ꓡ꓿ ꓟꓽ ꓢꓯꓸ ꓔꓬ ꓐ ꓡ ꓠꓲ ꓥ ꓟꓸ ꓟꓲ ꓬꓲ ꓕꓲ ꓬꓲ ꓝꓲ ꓠꓬ ꓥꓪ ꓟꓲ ꓡꓳ ꓥ꓿ ꓮ ꓡꓲ ꓐꓰ ꓐꓳ ꓔ ꓐꓯ ꓠꓬ ꓪꓴꓸ ꓓꓴˍ ꓐꓰ ꓖꓳ ꓓꓱ ꓟꓽ ꓠꓳꓽ ꓞꓹ ꓠꓬ ꓢꓯꓸ ꓞꓹ ꓟꓽ ꓐ ꓡ ꓕꓲ ꓐꓯ ꓐꓳ ꓔ ꓡꓳ꓿ ꓖꓳ ꓠꓬꓲ ꓠꓬꓲꓸ ꓠꓬꓲ ꓣꓳ ꓠꓬ ꓢꓲ ꓒꓽ ꓬꓰ-ꓢꓴ ꓙꓲ-ꓢꓴ ꓔꓯ ꓮ ꓕꓯ ꓥ ꓟꓲ ꓠꓳꓽ ꓞꓹ ꓠ ꓔ ꓟ ꓔꓯ ꓡꓳꓸ ꓟꓳ ꓪ ꓥ꓿ ꓦ ꓕꓲ ꓣꓳ ꓣꓳ ꓥ ꓣꓳ ꓕꓲ ꓣꓳ ꓣꓳ ꓐꓯ ꓥꓪ ꓪꓽ ꓘꓴ ꓦꓲ ꓗꓪ ꓡ ꓔ ꓢꓲ ꓠꓲ ꓪꓴꓸ ꓓꓴ ꓟ ꓠꓬꓲꓽ ꓡ ꓦꓲ ꓘꓴꓽ ꓡ ꓛꓲ ꓗꓪ ꓖꓰ ꓛꓲ ꓠꓬꓲꓸ ꓖꓰ ꓛꓲ ꓔ ꓠꓲ ꓬꓲ ꓐꓽ ꓛꓬ ꓬꓲ ꓔꓯ ꓢꓳ ꓬꓰ ꓟꓽ ꓢꓲ ꓖꓳ ꓡꓱ ꓬꓰ ꓕꓯ ꓣꓳ ꓦ ꓗꓪ ꓢꓯꓸ ꓞꓹ ꓟ ꓦ ꓗꓪ ꓢꓯꓸ ꓞꓹ ꓟ ꓞꓳ ꓤ ꓟꓽ ꓒꓬꓱꓼ ꓡ ꓥ꓿ ꓣꓳ ꓠꓬ ꓮ ꓕꓯ ꓥ ꓟꓲ ꓬꓲ ꓙꓲ ꓥꓪ ꓕ ꓑꓳꓸ ꓗꓪ ꓪꓽ ꓘꓴ ꓦꓲ ꓗꓪ ꓡ ꓥ ꓟꓲ꓾ ꓦꓲ ꓘꓴꓽ ꓗꓪ ꓛꓲ ꓥ ꓟꓲ꓾ ꓠꓲꓹ ꓐꓯ ꓠꓴ ꓮꓸ ꓫꓵ ꓟꓲ ꓬꓰ ꓔꓬ ꓥ ꓟꓲ꓾ ꓮ ꓡꓲ ꓗꓪ ꓛꓲ ꓥ ꓟꓲ꓾ ꓢꓲ ꓒꓽ ꓬꓰ-ꓢꓴ ꓙꓲ-ꓢꓴ ꓣꓳ ꓪꓴꓸ ꓓꓴ ꓥ ꓟ ꓑꓶꓸ ꓓꓴ ꓮ ꓕꓯ ꓥ ꓟꓲ ꓣꓳ ꓔꓯ ꓠꓳꓽ ཚ ꓠꓽ ꓔ ꓟ ꓥ ꓡꓳ꓿ ꓥ ꓣꓳ ꓦ ꓓꓳ 15 ꓕꓱ ꓟ 5 ꓝꓲ ꓗꓪ ꓥꓪ ꓠꓬ ꓛꓲ ꓡꓲ ꓚ ꓥ ꓡꓳ꓿ ꓠꓴ ꓪꓽ ꓠꓽ ꓬꓲ ꓡꓯꓼ ꓗꓸ ꓥ ꓡꓳ꓿ ꓥꓪ ꓠꓯꓸꓼ ꓗꓪ ꓔꓬ ꓢꓲ ꓥꓪ ꓠꓬ ꓬꓲ ꓠꓯꓸꓼ ꓗꓪ ꓔꓬ ꓟ ꓕꓲ ꓕꓲ ꓣꓳ ꓠꓬ ꓬꓲ ꓢꓶꓽ ꓮꓽ ꓟꓬꓹ ꓓꓰꓽˍ ꓥꓳ꓿ ꓮ ꓡꓲꓳ ꓐꓯ ꓠꓬ ꓬꓲ ꓔꓯ ꓟꓽ ꓠꓳꓽ ꓞꓹ ꓠꓬ ꓠꓴ ꓪꓽ ꓮꓸ ꓫꓵ ꓡꓰ ꓬꓰ ꓟꓽ ꓐ ꓡ꓿ ꓢꓲ ꓒꓽ ꓬꓰ-ꓢꓴ ꓙꓲ-ꓢꓴ ꓔꓯ ꓟꓽ ꓠꓳꓽ ꓞꓹ ꓢꓴ ꓠꓬ ꓢꓯꓸ ꓞꓹ ꓟꓽ ꓐ ꓡ ꓐꓯꓳ ꓫꓵꓽ ꓥ꓿ ꓠꓳꓽ ꓞꓹ ꓢꓴ ꓠꓬ ꓬꓲ ꓢꓶꓽ ꓮꓽ ꓟꓬꓹ ꓐꓰ ꓓꓵ ꓡ ꓟ ꓥ ꓡꓳ꓿ ꓖꓳ ꓟ ꓑꓶꓸ ꓓꓴ ꓠꓬꓲ ꓠꓬꓲꓸ ꓠꓬꓲ ꓬꓰ-ꓢꓴ ꓠꓬ ꓣꓳ ꓪꓴꓸ ꓓꓴ꓾ ꓣꓳ ꓠꓬ ꓬꓲ ꓖꓳ ꓓꓱ ꓥ ꓟ ꓑꓶꓸ ꓓꓴ꓾ ꓣꓳ ꓠꓬ ꓢꓲ ꓒꓽ ꓬꓰ-ꓢꓴ ꓙꓲ-ꓢꓴ ꓔꓯ ꓝꓸ ꓞꓹ ꓢꓲ ꓠꓬꓲ ꓣꓳ ꓘꓴ ꓜꓲ ꓞꓳ ꓠꓬ ꓕꓶˍ ꓟ ꓤꓲꓽˍ ꓟ ꓘꓴ ꓜꓲ ꓞꓳ ꓒꓬꓱꓼ ꓡ ꓟ ꓡꓰ ꓟꓽ ꓞꓲ꓾ ꓢꓯꓸ ꓞꓹ ꓟ ꓘꓴ ꓜꓲ ꓞꓳ ꓒꓬꓱꓼ ꓡ ꓢꓲ ꓠꓬꓲ ꓬꓲ ꓢꓶꓽ ꓮꓽ ꓟꓬꓹ ꓓꓰꓽˍ ꓟ ꓘꓴ ꓜꓲ ꓞꓳ ꓒꓬꓱꓼ ꓡ ꓠꓹ ꓔ ꓡꓳ꓿ ꓖꓳ ꓡꓱ ꓠꓬꓲ ꓕꓶˍ ꓟ ꓤꓲꓽˍ ꓟ ꓘꓴ ꓜꓲ ꓞꓳ ꓒꓬꓱꓼ ꓡ ꓠꓹ ꓟ ꓣꓳ ꓮ ꓡꓲ ꓬꓰ ꓠꓹ ꓔ꓿ ꓬꓲ ꓪꓴꓸ ꓕꓲ ꓫꓵꓽ ꓙꓵꓻ ꓠꓲꓹ ꓗꓪ ꓕꓶꓻ ꓞꓹ ꓟ ꓘꓴ ꓜꓲ ꓞꓳ ꓥ ꓠꓹ ꓔ꓿ ꓙꓵꓻ ꓠꓲꓹ ꓐꓯˍ ꓟ ꓥꓪ ꓫꓵꓽ ꓔꓯ ꓐꓯ ꓠꓲꓹ ꓫꓵˍ ꓐꓯ ꓕꓯ ꓠꓬꓲꓸ ꓠꓬꓲ ꓣꓳ ꓣꓱꓽ ꓔꓬ ꓟ ꓥ꓿ ꓢꓲꓽ ꓫꓬ ꓕꓳ ꓕꓱ ꓕꓲ ꓑꓶꓽ ꓠꓯꓸꓼ ꓗꓪ ꓙꓳˍ ꓟ ꓪꓴ-ꓢ ꓬꓲ ꓐꓯ ꓘꓶꓽ ꓕꓲ ꓘꓶꓽ ꓡꓰ ꓕꓲ ꓘꓶꓽ ꓮꓽ ꓙꓵ ꓔꓯ ꓙꓵꓻ ꓔꓬ ꓟ ꓙꓵꓻ ꓠꓲꓹ ꓔꓯ ꓐꓯ ꓫꓵ꓿ ꓕꓲ ꓐꓶꓽ ꓔꓯ ꓡꓰ ꓙꓵꓻ ꓔꓬ ꓟ ꓙꓵꓻ ꓠꓲꓹ ꓔꓯ ꓥꓪ ꓟꓽ ꓐꓯ ꓟ꓿ ꓕꓲ ꓘꓶꓽ ꓡꓰ ꓕꓲ ꓘꓶꓽ ꓮꓽ ꓙꓳˍ ꓟ ꓮꓽ ꓙꓵ ꓔꓯ ꓙꓵꓻ ꓔꓬ ꓟ ꓙꓵꓻ ꓠꓲꓹ ꓔꓯ ꓐꓯ ꓠꓲꓹ ꓫꓵˍ ꓟ ꓥ ꓡꓳ꓿ ꓠꓬꓲꓽ ꓘꓶꓽ ꓕꓲ ꓘꓶꓽ ꓠꓬ ꓠꓬꓲꓸ ꓠꓬꓲ ꓣꓳ ꓐꓳ ꓠꓲꓹ ꓘꓴ ꓜꓲ ꓞꓳ ꓐꓴ ꓙꓵꓻ ꓔꓬ ꓟ ꓙꓵꓻ ꓠꓲꓹ ꓕꓲ ꓟ ꓔꓯ ꓕꓶꓻ ꓞꓹ ꓝꓲ ꓐꓰ ꓐꓯ ꓠꓲꓹ ꓫꓵˍ ꓥ꓿ ꓣꓳ ꓙꓵꓻ ꓔꓬ ꓟ ꓙꓵꓻ ꓠꓲꓹ ꓖꓳ ꓟ ꓗꓪ ꓐꓰ ꓟꓽ ꓧꓶꓸ ꓙꓰ ꓠꓹ ꓟ ꓟꓽ ꓥꓳꓽ ꓙꓰ ꓠꓹ ꓟ ꓣꓳ ꓤ ꓟꓳ ꓡꓯ꓿ ꓮ ꓟꓶ ꓟꓲ ꓠꓯ ꓡꓳꓹ ꓬꓰˍ ꓟ ꓦꓬꓼ ꓠꓬꓲ ꓬꓲ ꓙꓵꓹ ꓕꓱ ꓟ ꓗꓪ ꓠꓬ ꓠꓬꓲꓸ ꓠꓬꓲ ꓟꓽ ꓔꓱꓹ ꓟ ꓟꓸ ꓟꓲ ꓟꓸ ꓢꓴ ꓮꓽ ꓟꓬꓸ ꓕꓲ ꓐꓰ ꓙꓳˍ ꓥ꓿ ꓖꓳ ꓡꓱ ꓫꓵꓽ ꓗꓪ ꓣꓳ ꓟꓽ ꓙꓲ ꓪ ꓠꓹ ꓟ ꓮꓽ ꓘꓶꓸ ꓣꓳ ꓚꓬꓹ ꓠꓲ ꓥꓪ ꓖꓳ ꓟ ꓑꓶꓸ ꓓꓴ ꓥꓪ ꓔꓯ ꓠꓽ ꓐꓯ ꓢꓯꓼ ꓠꓽ ꓥ꓿ ꓕꓲ ꓧꓪꓹ ꓖꓶ ꓕꓽ ꓠꓬꓲꓽ ꓧꓪꓹ ꓖꓶ ꓕꓽ ꓮꓸ ꓫꓵ ꓟꓽ ꓛꓲ ꓐꓯˍ ꓥ꓿ ꓬꓲ ꓪꓽ ꓡꓰ ꓟꓸ ꓟꓲ ꓚꓪ ꓦꓲ ꓠꓴ ꓟ ꓮ ꓡꓲ ꓚꓪ ꓦꓲ ꓥ ꓦꓲ ꓥꓪ ꓕꓲ ꓧꓪꓹ ꓠꓬꓲꓽ ꓧꓪꓹ ꓛꓲ ꓖꓶ ꓠꓬꓲ ꓢꓯꓼ ꓕꓽ ꓬꓰ ꓐꓯ ꓡ ꓥ꓿ ꓠꓬꓲꓸ ꓠꓬꓲ ꓟꓸ ꓟꓲ ꓥ BTh ꓐꓴ ꓗꓪ ꓢꓳ ꓓꓳ ꓬꓰ ꓢꓴ꓾ MD ꓗꓪ ꓢꓳ ꓓꓳ ꓬꓰ ꓢꓴ꓾ ꓖꓳ ꓡꓱ ꓫꓵꓽ ꓗꓪ ꓐ ꓬꓰ ꓢꓴ ꓮꓽ ꓘꓶꓸ ꓙꓳˍ ꓥ꓿ ꓥ ꓖꓳ ꓡꓱ ꓫꓵꓽ ꓡꓰ ꓐꓯ ꓕꓽ ꓠꓬ ꓣꓳ ꓢꓲ ꓤ ꓐꓴ ꓠꓬ ꓪ ꓜꓲ ꓠꓬꓲ ꓮꓽ ꓘꓶꓸ ꓙꓽ ꓫꓸ ꓥ꓿ ꓬꓰ ꓟꓸ ꓛꓵꓽ ꓢꓴ ꓠꓬ ꓬꓲ ꓛꓵꓼ ꓠꓲꓹ ꓢꓲ ꓛꓵꓼ ꓢꓲ ꓠꓲ ꓛꓵꓼ ꓔꓬ ꓡ ꓟꓽ ꓥ ꓠꓲ ꓬꓲ ꓪꓴꓸ ꓕꓽ ꓬꓲ ꓛꓵꓼ ꓠꓲꓹ ꓟꓽ ꓫꓵ ꓠꓲ ꓖꓳ ꓡꓱ ꓐꓯ ꓥ ꓟꓲ ꓬꓰ ꓟꓸ ꓞꓲ ꓟ ꓛꓵꓽ ꓕꓽ ꓮ ꓡꓲ ꓔ ꓥ ꓢꓲ ꓥ ꓥꓪ ꓔꓯ ꓤꓹ ꓠꓬꓲ ꓗꓹ ꓢꓯ ꓐꓯ ꓢꓲ ꓛꓵꓼ ꓗꓷ ꓟ ꓗꓪ ꓐꓰ ꓗꓸ ꓠꓬ ꓠꓬ ꓠꓽ ꓡꓰ ꓠꓽ ꓟꓽ ꓓꓳ ꓦ ꓡꓰ ꓦ ꓟꓽ ꓓꓳ꓿ ꓬꓲ ꓗꓳ ꓓꓵꓽ ꓡꓰ ꓐꓬ ꓡꓰ ꓠ ꓗꓷ ꓬꓳ꓾ ꓬꓲ ꓤꓶꓻ ꓡꓰ ꓐꓬ ꓡꓰ ꓗꓷ ꓬꓳ꓾ ꓬꓲ ꓢꓯꓼ ꓟꓬ ꓡꓰ ꓞꓷꓹ ꓠ ꓗꓷ ꓬꓳ꓿ ꓥ ꓕꓲ ꓧꓪꓹ ꓠꓬꓲꓽ ꓧꓪꓹ ꓗꓪ ꓐꓰ ꓮꓸ ꓫꓵ ꓡꓰ ꓟꓽ ꓛꓵ ꓕꓽ ꓐꓯ ꓥ꓿ ꓐꓯ ꓠꓲꓹ ꓫꓵˍ ꓟ ꓠꓬ ꓣꓳ ꓙꓵꓻ ꓠꓲꓹ ꓕꓱ ꓟ ꓔꓯ ꓕꓽ ꓧꓶꓸ ꓙꓰ ꓝꓲ ꓕꓽ ꓥꓳꓽ ꓙꓰ ꓝꓲ ꓐꓰ ꓐꓯ ꓠꓲꓹ ꓫꓵˍ ꓟ ꓥ ꓡꓳ꓿ ꓝꓮꓲ ꓕꓲ ꓫꓵꓽ ꓠꓽ ꓠꓲ ꓣꓳ ꓠꓯꓸꓼ ꓗꓪ ꓙꓳˍ ꓟ ꓙꓵꓻ ꓠꓲꓹ ꓥ꓾ ꓣꓳ ꓠꓯꓸꓼ ꓗꓪ ꓙꓳˍ ꓟ ꓙꓵꓻ ꓠꓲꓹ ꓕꓱ ꓟ ꓦ ꓢꓯꓼ ꓕꓽ ꓐꓽ ꓡꓰ ꓝꓲ꓿ ꓣꓳ ꓠꓯꓸꓼ ꓗꓪ ꓙꓳˍ ꓟ ꓙꓵꓻ ꓠꓲꓹ ꓕꓱ ꓟ ꓕꓽ ꓐꓬ ꓡꓰ ꓝꓲ꓿ ꓕꓲ ꓖ ꓕꓲ ꓧꓪꓹ ꓣꓳ ꓙꓵꓻ ꓠꓲꓹ ꓗꓪ ꓢꓯꓼ ꓐꓽ ꓬꓲꓼ ꓗꓪ ꓡꓳ꓿ ꓣꓳ ꓓꓴꓽ ꓙꓽˍ ꓟ ꓡꓰ ꓟꓽ ꓒꓬꓱꓼ ꓡ ꓕꓯ ꓥ ꓠꓻ ꓓꓴ ꓒꓬꓽ ꓓꓴ ꓮꓽ ꓘꓶꓸ ꓔꓳꓹ ꓜꓳꓽ ꓢꓲ ꓠꓬꓲ ꓣꓳ ꓪꓽ ꓘꓴˍ ꓟ ꓡꓰ ꓟꓽ ꓒꓲꓼ ꓡ ꓕꓯ ꓤ ꓠꓬꓲ ꓫꓵꓽ ꓠꓬꓲ ꓓꓴ ꓬꓲ ꓫꓵꓽ ꓬꓲ ꓙꓰ ꓓꓴ ꓙꓽ ꓪꓴ ꓧꓶꓸ ꓓꓴ ꓬꓲ ꓫꓵꓽ ꓬꓲ ꓙꓰ ꓔꓳꓹ ꓜꓳꓽ ꓪ ꓕꓯ ꓥꓪ ꓦ ꓡꓰ ꓔꓬ ꓟ ꓕꓱ ꓟ ꓠꓽ ꓮꓽ ꓔꓳ ꓥ ꓛꓬ ꓐꓰ ꓓꓴꓽ ꓙꓽ ꓡꓰ ꓗꓪ ꓡꓳ꓿ ꓖꓳ ꓡꓱ ꓟꓽ ꓥ꓿ ꓠꓬꓲꓸ ꓠꓬꓲ ꓣꓳ ꓦ ꓡꓰ ꓔꓬ ꓟ ꓪꓴ-ꓢ ꓕꓱ ꓟ ꓠꓬ ꓦ ꓡꓰ ꓐꓳˍ ꓟ ꓪꓴ-ꓢ ꓥ ꓡꓳ꓿ ꓦ ꓡꓰ ꓐꓳ ꓓꓻˍ ꓟ ꓪꓴ-ꓢ ꓥ ꓡꓳ꓿ ꓖꓳ ꓠꓬꓲ ꓣꓳ ꓠꓬ ꓕꓲ ꓣꓳ ꓡꓰ ꓠꓲ ꓥ ꓙꓵꓻ ꓠꓲꓹ ꓢꓯꓼ ꓐꓽ ꓬꓲ꓾ ꓕꓲ ꓣꓳ ꓡꓰ ꓙꓵꓻ ꓠꓲꓹ ꓢꓯꓼ ꓐꓽ ꓬꓲ꓾ ꓕꓲ ꓣꓳ ꓡꓰ ꓙꓵꓻ ꓠꓲꓹ ꓢꓯꓼ ꓐꓽ ꓡꓰ ꓐꓯ ꓠꓬ ꓠꓬꓲꓸ ꓠꓬꓲ ꓘꓴ ꓜꓲ ꓞꓳ ꓕꓱ ꓟ ꓠꓯꓸꓼ ꓗꓪ ꓔꓬ ꓢꓴ ꓟꓽ ꓙꓳ ꓗꓷ ꓡꓰ ꓪ꓿ ꓥ ꓖꓳ ꓕꓯ ꓕꓶˍ ꓟ ꓤꓰˍ ꓟ ꓘꓴ ꓜꓲ ꓞꓳ ꓒꓬꓱꓼ ꓡ ꓟꓽ ꓓꓳ ꓥ꓿ ꓖꓳ ꓠꓬꓲ ꓬꓲ ꓪꓴꓸ ꓔꓲ ꓫꓵꓽ ꓠꓬ ꓕꓶˍ ꓟ ꓤꓰˍ ꓟ ꓘꓴ ꓜꓲ ꓞꓳ ꓒꓬꓱꓼ ꓡ ꓠꓹ ꓟ ꓠꓬ ꓙꓵꓻ ꓠꓲꓹ ꓕꓱ ꓟ ꓗꓪ ꓕꓶꓻ ꓞꓹ ꓐ ꓡ ꓠꓹ ꓔ꓿ ꓠꓬꓲ ꓟ ꓕꓲ ꓟ ꓠꓬ ꓮꓸ ꓫꓵ ꓥ ꓡꓳ ꓐꓰ ꓐꓯ ꓕꓯ ꓠꓬ ꓕꓲ ꓠꓲꓹ ꓕꓲ ꓪꓺꓼ ꓧꓳꓹ ꓡꓯꓼ ꓧꓳˍ ꓟ ꓘꓴ ꓜꓲ ꓞꓳ ꓥ ꓠꓹ ꓔ꓿ ꓕꓲ ꓠꓲꓹ ꓕꓲ ꓪꓺꓼ ꓧꓳꓹ ꓡꓯꓼ ꓧꓳ ꓐ ꓡ ꓠꓹ ꓟ ꓮꓸ ꓫꓵ ꓣꓳ ꓚꓬ ꓕꓲ ꓣꓳ ꓛꓳꓽ ꓕꓲ ꓣꓳ ꓠ ꓠꓹ ꓗꓴꓸ ꓖꓶ ꓡꓯꓽ ꓘꓳ ꓠꓹ ꓟ ꓮꓽ ꓘꓶꓸ ꓣꓳ ꓚꓬ ꓠꓯ꓿ ꓖꓳ ꓟ ꓠꓽ ꓣꓳ ꓦꓲ ꓘꓴꓽ ꓠꓯꓸꓼ ꓗꓪ ꓥ ꓟꓲ ꓮꓽ ꓘꓶꓸ ꓣꓳ ꓚꓬ ꓠꓯ ꓥ꓿ ꓕꓲ ꓣꓳ ꓛꓳꓽ ꓕꓲ ꓣꓳ ꓠ ꓠꓹ ꓗꓴꓸ ꓖꓶ ꓡꓯꓽ ꓘꓳ ꓟ ꓕꓲ ꓟ ꓝꓮꓲ ꓕꓲ ꓫꓵꓽ ꓠꓬ ꓕꓲ ꓣꓳ ꓛꓳꓽ ꓕꓲ ꓣꓳ ꓖꓼ ꓖꓶ ꓡꓯꓽ ꓘꓳ ꓟ ꓙꓳ ꓠ ꓔ꓿ ꓝꓮꓲ ꓕꓲ ꓫꓵꓽ ꓠꓽ ꓠꓲ ꓕꓲ ꓣꓳ ꓛꓳꓼ ꓕꓲ ꓣꓳ ꓠꓲꓹ ꓠꓴ ꓡꓯꓼ ꓘꓳˍ ꓟ ꓠꓴ ꓠꓲꓹ ꓕꓲ ꓟ ꓙꓳ ꓠꓽ ꓔ꓿ ꓕꓲ ꓢ ꓫꓵꓽ ꓟ ꓙꓳˍ ꓕꓯ ꓠꓬ ꓣꓳ ꓘꓴ ꓜꓲ ꓞꓳ ꓠꓯꓸꓼ ꓗꓪ ꓠꓬ ꓕꓲ ꓠꓲꓹ ꓕꓲ ꓪꓽ ꓧꓳꓹ ꓡꓯꓽ ꓘꓳˍ ꓟ ꓘꓴ ꓜꓲ ꓞꓳ ꓒꓲ ꓡ ꓥ꓿ ꓝꓮꓲ ꓕꓲ ꓫꓵꓽ ꓣꓱꓽ ꓙ ꓡꓯꓽ ꓘꓳˍ ꓟ ꓘꓴ ꓜꓲ ꓞꓳ ꓥ ꓠꓽ ꓔ ꓡꓳ꓿ ꓠꓬꓲꓸ ꓠꓬꓲ ꓘꓴ ꓜꓲ ꓞꓳ ꓕꓲ ꓟ ꓗꓪ ꓔꓬ ꓥ ꓐꓯ ꓥ ꓟꓲ ꓦꓲ ꓘꓴꓽ ꓮꓽ ꓙꓵ ꓠꓬ ꓕꓲ ꓫꓵꓽ ꓡꓰ ꓟꓽ ꓥ꓿ ꓟꓳꓻ ꓟꓳꓻ ꓲ ꓲ ꓙꓳˍ ꓡꓳ꓿ ꓫꓸ ꓢꓴ ꓙꓳˍ ꓟ ꓡꓰ ꓐꓰ ꓐꓳ ꓢꓴ ꓙꓳˍ ꓥ꓿ ꓔꓬ ꓢ ꓢꓴ ꓙꓳˍ ꓟ ꓡꓰ ꓐꓰ ꓔꓬ ꓫꓸ ꓢꓴ ꓙꓳˍ ꓥ꓿ ꓠꓻ ꓢꓴ ꓙꓳˍ ꓟ ꓡꓰ ꓐꓰ ꓟꓽ ꓠꓻ ꓢꓴ ꓙꓳˍ ꓥ꓿ ꓢꓯꓼ ꓐꓽ ꓢꓴ ꓙꓳˍ ꓟ ꓡꓰ ꓐꓰ ꓢꓯꓼ ꓙꓳ ꓢꓴ ꓙꓳˍ ꓥ꓿ ꓖꓳ ꓠꓬꓲ ꓟꓴ ꓟꓴ ꓲ ꓲ ꓕꓱ ꓡꓱ ꓙꓳˍ ꓟ ꓑꓶꓸ ꓓꓴ ꓠꓬꓲ ꓠꓬꓲꓸ ꓠꓬꓲ ꓣꓳ ꓠꓬ ꓗꓳ ꓐꓳ ꓕ ꓐꓳ ꓡꓳꓸ ꓠꓬꓲ ꓢꓲ ꓠꓬꓲ ꓣꓱꓽ ꓙ ꓡꓯꓽ ꓘꓳ ꓣꓱꓽ ꓙ ꓡꓯꓽ ꓘꓳˍ ꓟ ꓘꓴ ꓜꓲ ꓞꓳ ꓥ ꓠꓽ ꓔ ꓡꓳ꓿ ꓝꓮꓲ ꓕꓲ ꓫꓵꓽ ꓠꓽ ꓠꓲ ꓮ ꓕꓯˍ ꓟꓲ ꓪꓽ ꓘꓴˍ ꓟ ꓘꓴ ꓜꓲ ꓞꓳ ꓥ ꓠꓽ ꓔ꓿ ꓖꓳ ꓠꓬꓲ ꓮꓽ ꓟ ꓐꓲ ꓪꓽ ꓘꓴ ꓠꓽ ꓔ꓿ ꓘꓴ ꓜꓲ ꓞꓳ ꓗꓪ ꓔꓬ ꓟ ꓟꓸ ꓒ ꓐꓴ ꓟꓸ ꓟ ꓐꓴ ꓐꓲ ꓪꓽ ꓘꓴ ꓙ ꓠꓽ ꓔ꓿ ꓘꓴ ꓜꓲ ꓞꓳ ꓗꓪ ꓧꓳꓽ ꓪꓴꓸ ꓟꓳ ꓔꓬ ꓟ ꓣꓳ ꓟꓲꓽ ꓙ ꓒ ꓐꓴ ꓐꓲ ꓪꓽ ꓘꓴ ꓙ ꓠꓽ ꓔ꓿ ꓘꓴ ꓞꓳ ꓧꓳꓽ ꓪꓴꓸ ꓟꓳ ꓢꓴ ꓮꓽ ꓙꓵ ꓢꓴ ꓐꓲ ꓪꓽ ꓘꓴ ꓙ ꓠꓽ ꓔ꓿ ꓘꓴ ꓞꓳ ꓗꓪ ꓔꓬ ꓟ ꓦꓲ ꓘꓴ ꓕꓲ ꓟ ꓡꓰ ꓕꓲ ꓟ ꓐꓲ ꓪꓽ ꓘꓴ ꓙ ꓠꓽ ꓔ꓿ ꓘꓴ ꓜꓲ ꓞꓳ ꓗꓪ ꓠꓻ ꓔꓬ ꓒꓬꓽ ꓔ ꓢꓴ ꓐꓲ ꓪꓽ ꓘꓴ ꓙ ꓠꓽ ꓔ꓿ ꓕꓲ ꓘꓪ ꓡꓰ ꓟꓽ ꓞꓲ ꓣꓳ ꓦꓲ ꓗꓪ ꓥ ꓟꓲ ꓖꓳ ꓡꓱ ꓘꓴ ꓙ ꓠꓽ ꓔ ꓟꓲ ꓫꓵ꓿ ꓮ ꓧꓪ ꓕꓲ ꓗꓪ ꓡꓰ ꓐꓯ ꓢꓲ ꓕꓲ ꓗꓪ ꓡꓰ ꓔ ꓕꓽ ꓢꓲ ꓠꓲ ꓖꓳ ꓡꓱ ꓘꓴ ꓔꓬ ꓥ ꓡꓰ ꓡ ꓠꓲ ꓮ ꓕꓯ ꓥ ꓟꓲ ꓐꓱ ꓫꓵ꓿ ꓝꓮꓲ ꓠꓬ ꓘꓴ ꓜꓲ ꓞꓳ ꓗꓪ ꓢꓷꓸ ꓠꓲꓹ ꓢꓴ ꓢꓴ ꓐꓰ ꓪꓽ ꓘꓴ ꓙ ꓠꓽ ꓔ꓿ ꓘꓴ ꓜꓲ ꓞꓳ ꓗꓪ ꓒꓴ ꓫꓵꓻ ꓧꓪ ꓢꓴ ꓐꓰ ꓪꓽ ꓘꓴ ꓙ ꓠꓽ ꓔ꓿ ꓘꓴ ꓜꓲ ꓞꓳ ꓗꓪ ꓐꓰ ꓶꓼ ꓥꓳꓽ ꓫꓱꓹ ꓥꓳꓽ ꓬꓰ ꓔꓬ ꓢꓴ ꓐꓰ ꓪꓽ ꓘꓴ ꓙ ꓠꓽ ꓔ꓿ ꓘꓴ ꓜꓲ ꓞꓳ ꓗꓪ ꓐꓰ ꓟꓬꓱꓽ ꓬꓰ ꓢꓴ ꓐꓰ ꓟꓬꓱꓽ ꓬꓰ ꓔꓬ ꓢꓴ ꓐꓰ ꓪꓽ ꓘꓴ ꓙ ꓠꓽ ꓔ ꓟ ꓥ ꓡꓳ꓿ ꓮ ꓕꓯˍ ꓟꓲ ꓪꓽ ꓘꓴˍ ꓟ ꓘꓴ ꓜꓲ ꓞꓳ ꓥ ꓠꓽ ꓔ꓿ ꓝꓮꓲ ꓕꓲ ꓟ ꓠꓬ ꓪꓴ-ꓢ ꓐꓯ ꓘꓶ ꓟꓸ ꓖꓶˍ ꓟ ꓘꓴ ꓜꓲ ꓞꓳ ꓥ ꓠꓽ ꓔ꓿ ꓠꓬꓲꓸ ꓠꓬꓲ ꓘꓴ ꓜꓲ ꓞꓳ ꓗꓪ ꓔꓬ ꓟ ꓟꓸ ꓒ ꓟꓸ ꓟ ꓐꓴ ꓬꓲ ꓙꓵꓹ ꓙꓳˍ ꓟꓲ ꓟꓽ ꓙꓳˍ ꓥ ꓟꓲ ꓣꓳ ꓘꓴ ꓜꓲ ꓞꓳ ꓠꓯꓸꓼ ꓗꓪ ꓔꓬ ꓟ ꓢꓲ ꓤ ꓐꓴ ꓔꓯ ꓠꓬ ꓔꓱꓹ ꓚꓵˍ ꓟ ꓪꓴ-ꓢ ꓬꓲ ꓐꓯ ꓘꓶ ꓢꓯꓸ ꓞꓹ ꓟ ꓪꓴ-ꓢ ꓬꓲ ꓐꓯ ꓘꓶ ꓔꓯ ꓢꓯꓼ ꓕꓴ ꓢꓲ ꓠꓬꓲ ꓟꓸ ꓖꓶ ꓪ ꓡꓰ ꓝꓲ ꓝꓲ ꓟꓸ ꓖꓶ ꓠ ꓔ ꓡꓳ꓿ ꓘꓴ ꓜꓲ ꓞꓳ ꓗꓪ ꓢꓳ ꓜꓲ ꓓꓴ ꓟꓽ ꓠꓽ ꓠ ꓒꓴ ꓖꓶ ꓠ ꓔ ꓡꓳ꓿ ꓥꓪ ꓠꓴꓽ ꓚ ꓠꓬ ꓢꓳ ꓜꓲ ꓓꓴ ꓮꓽ ꓘꓶꓸ ꓒꓴˍ ꓥ꓿ ꓕꓱ ꓗꓪ ꓦꓬꓼ ꓥꓪ ꓟꓽ ꓢꓷ꓿ ꓮꓸ ꓫꓵ ꓮꓸ ꓫꓵ ꓢꓴ ꓜꓲꓼ ꓓꓴ ꓙꓳˍ ꓥ ꓐꓯ ꓕꓯ ꓠꓬ ꓧꓳꓽ ꓪꓴꓸ ꓟꓴ ꓢꓴ ꓢꓴ ꓜꓲꓼ ꓓꓴ꓾ ꓬꓲꓼ ꓠꓬꓲꓸ ꓜꓲꓼ ꓓꓴ ꓢꓴ ꓜꓲꓼ ꓓꓴ꓾ ꓞꓳ ꓑ ꓤ ꓐꓴ ꓢꓴ ꓜꓲꓼ ꓓꓴ꓾ ꓤ ꓟꓶ ꓤ ꓐꓴ ꓢꓴ ꓜꓲꓼ ꓓꓴ꓾ ꓟꓲꓽ ꓙ ꓒ ꓐꓴ ꓢꓴ ꓜꓲꓼ ꓓꓴ꓾ ꓕꓲ ꓞꓳ ꓡꓲ ꓢꓴ ꓜꓲꓼ ꓓꓴ꓾ ꓡꓲ ꓝꓲꓸ ꓢꓴ ꓜꓲꓼ ꓓꓴ꓿ ꓤ ꓠꓱ ꓤ ꓐꓴ ꓔꓯ ꓠꓽ ꓕꓲ ꓠꓽ ꓡꓰ ꓕꓯ ꓠꓽ ꓢꓯꓸ ꓓꓯ ꓢꓲ ꓗꓴꓸ ꓐꓯˍ ꓟ ꓟꓸ ꓖꓶˍ ꓟ ꓢꓴ ꓜꓲꓼ ꓓꓴ ꓕꓲ ꓡꓰ ꓮꓽ ꓟꓬꓹ ꓬꓰ ꓖꓶˍ ꓟ ꓘꓳ ꓜꓲ ꓞꓳ ꓥ ꓠꓽ ꓔ꓿ ꓝꓮꓲ ꓕꓲ ꓫꓵꓽ ꓠꓽ ꓠꓲ ꓒꓴ ꓙꓳ ꓢꓴ ꓮꓽ ꓟꓬꓹ ꓓꓳ ꓡ ꓠꓹ ꓟ ꓘꓴ ꓜꓲ ꓞꓳ ꓥ ꓠꓽ ꓔ ꓙꓳ꓿ ꓒꓴ ꓐꓯ ꓔ ꓣꓳ ꓦꓯꓸ ꓠꓲꓹ ꓙꓵꓽ ꓗ ꓟ ꓫꓵ ꓟꓽ ꓗꓷ ꓡꓰ ꓟꓽ ꓥ ꓠꓲ ꓥ ꓒꓴ ꓕꓱ ꓟ ꓠꓬ ꓘꓴ ꓜꓲ ꓞꓳ ꓗꓪ ꓮꓽ ꓘꓶꓸ ꓣꓱꓽ ꓬꓯꓼ ꓐꓷˍ ꓠꓲ ꓠꓬꓲꓸ ꓠꓬꓲ ꓘꓴ ꓜꓲ ꓞꓳ ꓗꓪ ꓕꓲ ꓫꓵꓽ ꓫꓵꓽ ꓫꓬꓹ ꓥꓳ ꓐꓯ ꓕꓯ ꓒꓴ ꓟꓽ ꓙꓳ ꓕꓯ ꓫꓬꓹ ꓟꓽ ꓐ ꓡꓳ꓿ ꓣꓳ ꓟꓸ ꓒ ꓔꓯ ꓣꓳ ꓘꓴ ꓞꓳ ꓗꓪ ꓟꓸ ꓒ ꓔꓯ ꓬꓲꓻ ꓙ ꓔꓳꓹ ꓙꓳˍ ꓟ ꓗꓪ ꓒꓴ ꓟꓽ ꓙꓳ ꓠꓬ ꓬꓲ ꓔꓯ ꓑ ꓫꓵ ꓒ ꓡꓳ ꓬꓲꓻ ꓙ ꓟꓽ ꓐ ꓡꓳ꓿ ꓘꓴ ꓜꓲ ꓞꓳ ꓗꓪ ꓞꓳ ꓜꓲ ꓓꓴ ꓬꓰ ꓔꓯ ꓒꓴ ꓣꓱꓽ ꓬꓯꓼ ꓡꓳ꓿ ꓣꓳ ꓗꓪ ꓐꓰ ꓢꓴ ꓔꓯ ꓫꓱꓸ ꓤ ꓟ ꓟꓬꓱꓽ ꓕꓲ ꓫꓵꓽ ꓫꓵꓽ ꓬꓲꓻ ꓙ ꓠꓲꓹ ꓫꓵ ꓔꓯ ꓒꓴ ꓣꓱꓽ ꓬꓯꓼ ꓡꓳ꓿ ꓫꓸ ꓢꓴ ꓟꓶ ꓢꓴ ꓔꓯ ꓖꓶ ꓠꓲꓹ ꓫꓵ ꓔꓯ ꓒꓴ ꓣꓱꓽ ꓬꓯꓼ ꓡꓳ꓿ ꓥ ꓖꓳ ꓟ ꓐꓴ ꓓꓴ ꓠꓬꓲ ꓠꓬꓲꓸ ꓠꓬꓲ ꓣꓳ ꓘꓴ ꓜꓲ ꓞꓳ ꓠꓯꓸꓼ ꓗꓪ ꓥ ꓟꓲ ꓒꓴ ꓙꓳ ꓢꓴ ꓮꓽ ꓟꓬꓹ ꓐꓰ ꓓꓳ ꓡ ꓠꓹ ꓟ ꓘꓴ ꓜꓲ ꓞꓳ ꓥ ꓠꓹ ꓔ꓿ ꓝꓮꓲ ꓟꓶ ꓫꓵꓽ ꓫꓵꓽ ꓕꓲ ꓫꓵꓽ ꓗꓪ ꓛꓲ ꓐꓷˍ ꓟ ꓥ꓾ ꓢꓷꓸ ꓠꓲꓹ ꓢꓷꓸ ꓢꓴ ꓮꓽ ꓟꓬꓹ ꓐꓰ ꓓꓳ ꓡ ꓟ ꓘꓴ ꓜꓲ ꓞꓳ ꓥ ꓠꓹ ꓔ꓿ ꓠꓬꓲꓸ ꓠꓬꓲ ꓣꓳ ꓘꓴ ꓜꓲ ꓞꓳ ꓠꓯꓸꓼ ꓗꓪ ꓢꓷꓸ ꓠꓲꓹ ꓢꓳ ꓔ ꓢꓴ ꓐꓴ꓾ ꓙꓵꓽ ꓪꓴꓸ ꓛꓴꓽ ꓟꓶ ꓔ ꓢꓴ ꓐꓴ꓾ ꓢꓯꓼ ꓪꓴ ꓐꓴ ꓟꓶ ꓔ ꓢꓴ ꓐꓴ ꓥ꓾ ꓗꓴꓷꓼ ꓟꓲꓽ ꓗꓪ ꓮꓽ ꓟꓬꓹ ꓬꓰ ꓔꓬ ꓢꓴ ꓐꓴ ꓕꓱ ꓡꓱ ꓫꓵꓽ ꓙꓳˍ ꓕꓯ ꓢꓴ ꓡꓰ ꓣꓳ ꓔꓯ ꓮꓽ ꓔꓳ ꓔꓳ ꓐꓯ ꓡ ꓟꓽ ꓑꓶꓸ꓾ ꓢꓴ ꓡꓰ ꓣꓳ ꓔꓯ ꓮꓽ ꓔꓳ ꓔꓳ ꓠꓬꓲꓸ ꓤꓶ ꓡ ꓟꓽ ꓑꓶꓸ꓾ ꓣꓳ ꓘꓴ ꓜꓲ ꓞꓳ ꓔꓯ ꓮꓽ ꓔꓳ ꓔꓳ ꓬꓰ ꓡ ꓟꓽ ꓑꓶꓸ ꓐꓯ ꓥꓪ꓿ ꓝꓮꓲ ꓠꓬ ꓫꓵꓽ ꓥ꓾ ꓘꓴ ꓜꓲ ꓞꓳ ꓔꓯ ꓧꓳꓽ ꓪꓴꓸ ꓟꓳˍ ꓟ ꓗꓪ ꓬꓲ ꓕꓲ ꓙꓳ ꓙꓳˍ ꓡꓰ ꓧꓳꓽ ꓪꓴꓸ ꓐꓳ ꓡ ꓟꓳ ꓐ ꓡ ꓟ ꓘꓴ ꓜꓲ ꓞꓳ ꓒꓬꓱꓼ ꓡ ꓟ ꓥ ꓡꓳ꓿ ꓮ ꓟꓶ ꓬꓲ ꓟꓶ ꓪ ꓕꓲ ꓘꓶꓽ ꓠꓬ ꓟꓸ ꓟꓲ ꓢꓷꓸ ꓢꓴ ꓟꓸ ꓟꓲ ꓢꓳ ꓢꓴ ꓮꓽ ꓟꓬꓹ ꓐꓰ ꓙꓳˍ ꓟ ꓘꓴ ꓜꓲ ꓞꓳ ꓥ ꓠꓽ ꓔ ꓡꓳ꓿ ꓕꓲ ꓕꓲ ꓜꓴ ꓠꓬ ꓮ ꓡꓲ ꓫꓵꓽ ꓞꓳ ꓤ ꓥ꓿ ꓝꓮꓲ ꓡ ꓠꓹ ꓟ ꓦꓬꓼ ꓠꓬꓲ ꓗꓪ ꓘꓴ ꓜꓲ ꓞꓳ ꓔꓯ ꓟꓸ ꓢꓴ ꓐꓴ ꓥ ꓡꓳ꓿ ꓝꓮꓲ ꓡ ꓠꓹ ꓟ ꓤꓶꓻ ꓦꓬꓼ ꓠꓬꓲ ꓗꓪ ꓘꓴ ꓜꓲ ꓞꓳ ꓔꓯ ꓧꓳꓽ ꓠ ꓔ ꓢꓴ ꓐꓴ ꓥ ꓡꓳ꓿ ꓖꓳ ꓟ ꓑꓶꓸ ꓓꓴ ꓠꓬꓲ ꓮ ꓟꓶ ꓪꓴꓽ ꓡ ꓔꓬ ꓢꓴ ꓐꓴ ꓤ ꓡꓯꓸ ꓟꓶ ꓡꓯꓸ ꓐꓴ ꓤ ꓠꓲꓹ ꓐꓴ ꓮꓽ ꓙꓵ ꓢꓴ ꓔꓯ ꓪꓴ-ꓢ ꓐꓯ ꓘꓶ ꓢꓳ ꓠꓹ ꓟ ꓪꓴ-ꓢ ꓐꓯ ꓘꓶ ꓢꓷꓸ ꓢꓴ ꓮ ꓐꓲ ꓮ ꓟꓴ ꓐꓴ ꓒꓬꓱꓼ ꓡ ꓝꓲ ꓠꓽ ꓔ꓿ ꓣꓳ ꓘꓴ ꓜꓲ ꓞꓳ ꓗꓪ ꓪꓴ-ꓢ ꓐꓯ ꓘꓶ ꓢꓳ ꓔ ꓢꓴ ꓐꓴ ꓪꓴ-ꓢ ꓐꓯ ꓘꓶ ꓢꓷꓸ ꓢꓴ ꓮꓽ ꓟꓬꓹ ꓙꓳ ꓕꓯ ꓘꓴ ꓜꓲ ꓞꓳ ꓔꓯ ꓔꓱꓹ ꓚꓵˍ ꓟ ꓠꓯꓸꓼ ꓗꓪ ꓧꓳꓽ ꓐ ꓡ꓿ ꓘꓴ ꓜꓲ ꓞꓳ ꓔꓯ ꓦ ꓕꓲ ꓒꓳꓹ ꓠꓯꓸꓼ ꓗꓪ ꓧꓳꓽ ꓐ ꓡ ꓟ ꓘꓴ ꓜꓲ ꓞꓳ ꓒꓬꓱꓼ ꓡ ꓥ꓿ ꓖꓳ ꓟ ꓑꓶꓸ ꓓꓴ ꓠꓬꓲ ꓠꓬꓲꓸ ꓠꓬꓲ ꓥꓪ ꓚꓲ ꓛꓬ ꓗꓪ ꓐꓰ ꓣꓳ ꓮꓽ ꓙꓵ ꓢꓴ ꓔꓯ ꓐꓯ ꓖꓶ ꓗꓷ ꓟ ꓪꓴ-ꓢ ꓐꓯ ꓘꓶ ꓕꓱ ꓟ ꓮꓽ ꓙꓵ ꓔꓯ ꓣꓳ ꓛꓳ ꓫꓵꓽ ꓢꓲ ꓠꓬꓲ ꓣꓱꓽ ꓬꓰ ꓔꓬ ꓐꓷˍ ꓠꓬ ꓣꓳ ꓘꓴ ꓜꓲ ꓞꓳ ꓠꓬ ꓕꓶˍ ꓟ ꓤꓲˍ ꓟ ꓘꓴ ꓜꓲ ꓞꓳ ꓒꓬꓱꓼ ꓡ ꓥꓳ ꓐꓰ ꓐꓯ ꓢꓲ ꓠꓬꓲ ꓠꓬꓲꓸ ꓠꓬꓲ ꓟꓳꓼ ꓡꓳ ꓙꓲ ꓗꓪ ꓮꓽ ꓙꓵ ꓢꓴ ꓔꓯ ꓢꓯꓼ ꓖꓶ ꓪꓽ ꓖꓶ ꓠꓲꓹ ꓫꓵˍ ꓟ ꓠꓬ ꓪꓴ-ꓢ ꓐꓯ ꓘꓶ ꓠꓬ ꓕꓱ ꓗꓪ ꓛꓲ ꓡꓰ ꓥꓳ ꓡꓳ꓿ ꓮꓽ ꓙꓵ ꓢꓴ ꓔꓯ ꓮꓽ ꓘꓶꓸ ꓫꓸ ꓟꓳ꓿ ꓪꓽ ꓘꓴ ꓡꓯ ꓐꓹ ꓐ ꓪꓴ-ꓢꓳ ꓠꓴ ꓔꓯ ꓮꓽ ꓘꓶꓸ ꓐꓰ ꓫꓸ ꓟꓳˍ ꓡꓳ꓿ ꓥꓪ ꓠꓴ ꓕꓱ ꓕꓲ ꓑꓹ ꓗꓪ ꓠꓴ ꓐꓯ ꓘꓶ ꓮꓽ ꓘꓶꓸ ꓠꓯꓸ ꓟ ꓔꓯ ꓥꓪ ꓠꓴ ꓮꓽ ꓙꓵ ꓢꓴ ꓕꓲ ꓡꓱꓸ ꓐꓰ ꓢꓳ ꓙ ꓡꓯꓽ ꓘꓳ ꓗꓷꓳ꓿ ꓐꓹ ꓐ ꓪꓴ-ꓢ ꓥꓪ ꓠꓴ ꓠꓴ ꓐꓯ ꓘꓶ ꓕꓱ ꓟ ꓠꓬ ꓥꓪ ꓠꓴ ꓢꓳ ꓙ ꓡꓯꓽ ꓘꓳ ꓗꓷˍ ꓟ ꓡꓰ ꓐꓰ ꓥꓪ ꓠꓴ ꓠꓸ ꓑꓳ ꓗꓪ ꓕꓲ ꓐꓽ ꓗꓪ ꓑ ꓙꓽ ꓢꓲ ꓠꓬꓲ ꓕꓲ ꓐꓽ ꓗꓪ ꓓꓳ ꓙꓰˍ ꓟ ꓕꓽ ꓗꓷ ꓡꓰ ꓝꓲ꓿ ꓥꓪ ꓠꓴ ꓠꓲꓹ ꓟ ꓠꓯꓸꓼ ꓗꓪ ꓚꓲꓸ ꓔ ꓢꓲ ꓠꓬꓲ ꓕꓲ ꓤꓶꓻ ꓡꓰꓸꓼ ꓗꓪ ꓥꓪ ꓠꓴ ꓐꓲ ꓶ ꓣꓱꓽ ꓬꓯꓼˍ ꓟ ꓠꓴ ꓐꓯ ꓘꓶ ꓒꓬꓱꓼ ꓡ ꓝꓲ ꓡꓯ ꓐꓰ ꓒꓴˍ ꓟ ꓢꓲ ꓒꓽ ꓬꓰ-ꓢꓴ ꓙꓲ-ꓢꓴ ꓟꓲ ꓗꓪ ꓐꓰ ꓔꓬ ꓟ ꓥ ꓡꓳ꓿ ꓕꓱ ꓡꓱ ꓒꓬꓱꓼ ꓡ ꓝꓲ꓿ ꓫꓸ ꓟꓳ ꓥ꓿